ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ ꓐꓰ ꓐꓯ ꓩꓴ ꓡ ꓥꓳ꓿ ꓪꓴ-ꓢ ꓡꓰ ꓣꓳ ꓔꓯ ꓢꓯꓸ ꓔꓬ ꓝꓲˍ ꓟ ꓐꓶꓸ ꓓꓴ ꓠꓬꓲꓸ ꓟꓲ ꓕꓲ ꓗꓪ ꓜꓲꓼ ꓦꓲ ꓗꓪ ꓡ ꓢꓲ ꓠꓲ ꓪꓴ-ꓢ ꓔꓯ ꓫꓱꓸ ꓖꓶ ꓪ꓾ ꓬꓲ ꓔꓯ ꓣꓱꓽ ꓙ ꓪ꓾ ꓚꓲ ꓐꓶ ꓛꓰꓽˍ ꓟ ꓥ ꓟꓲ ꓮꓸ ꓫꓵ ꓓꓵꓽ ꓡ ꓟꓲ ꓮꓸ ꓫꓵ ꓲ ꓥ ꓟꓲ ꓪꓴ-ꓢ ꓡꓰ ꓣꓳ ꓔꓯ ꓡꓵ ꓗꓴꓸ ꓝꓲ ꓢꓯꓸ ꓔꓬ ꓝꓲˍ ꓟ ꓑꓶꓸ ꓓꓴ ꓥ ꓪ꓿ ꓪꓴꓸ ꓠꓬꓹ ꓓꓰꓽ ꓠꓲꓹ ꓗꓪ ꓫꓸ ꓥ ꓠꓴ ꓪ꓿ ꓞꓳ ꓡꓰ ꓪꓽ ꓡꓰ ꓐꓴ ꓥ ꓟꓲ ꓮ ꓡꓲ ꓟ ꓡꓲ ꓤ ꓐ ꓡ ꓠꓬ ꓖꓳ ꓡꓱ ꓐ ꓡ ꓟ ꓔꓯ ꓟꓽ ꓛ ꓦ ꓦ ꓠꓲꓹ ꓡꓱ ꓡꓱˍ ꓡꓰ ꓕꓱ ꓡꓱ ꓪꓴ-ꓢ ꓠꓯꓸꓼ ꓗꓪ ꓔꓲ ꓖꓶ ꓡ ꓕꓯ ꓪꓴ-ꓢ ꓟꓲ ꓓꓳꓽ ꓥꓳ ꓥ ꓪ꓿ ꓠꓬꓲ ꓟꓲ ꓮꓽ ꓟꓲ ꓫꓵꓻ ꓟꓲ ꓕꓽ ꓮ ꓔꓯꓹ ꓤ ꓘꓶꓻ ꓡꓶꓽ ꓓꓴ ꓗꓷ ꓮ ꓔꓯꓹ ꓤ ꓙꓳ ꓡ ꓢꓲ ꓠꓲ ꓪꓴ-ꓢ ꓔꓯ ꓪꓽ ꓘꓴ ꓙ ꓠꓴ ꓪꓽ ꓠꓲ ꓖꓶ ꓮꓽ ꓘꓶꓸ ꓘꓴ ꓜꓲ ꓞꓳ ꓐꓴ ꓥ ꓟꓲ ꓮꓽ ꓘꓶꓸ ꓪꓽ ꓘꓴ ꓙ ꓟ ꓑꓶꓸ ꓓꓴ ꓥꓪ ꓠꓴꓽ ꓥ ꓟꓲ ꓧꓪꓸ ꓧꓪ ꓔꓲ ꓓꓻ ꓡ ꓠꓬꓲ ꓪꓴ-ꓢ ꓔꓯ ꓖꓶ ꓫꓸ ꓟꓳ꓿ ꓠꓴ ꓪꓽ ꓠꓵꓻ ꓠꓲꓹ ꓔꓯ ꓥ ꓟꓲ ꓮ ꓕꓯ ꓥ ꓟꓲ ꓟꓽ ꓟꓲ ꓡꓰ꓿ ꓪꓴ-ꓢ ꓟꓲ ꓓꓳꓽ ꓥꓳ꓿ ꓪꓴ-ꓢ ꓡꓰ ꓣꓳ ꓔꓯ ꓢꓯꓸ ꓔꓬ ꓝꓸ ꓠꓬꓲ ꓕꓲ ꓫꓵꓽ ꓫꓵꓽ ꓮꓸ ꓫꓵ ꓡꓰ ꓟꓽ ꓔꓳꓹ ꓜꓳꓽˍ ꓕꓽ ꓮꓸ ꓫꓵ ꓡꓰ ꓠꓲ ꓦ ꓦ ꓐꓰ ꓔꓯꓹ ꓔꓯꓹ ꓔ ꓥꓳ ꓥ꓿ ꓪꓴꓸ ꓖꓶ ꓠꓲ ꓔꓳꓹ ꓜꓳꓽ ꓡ ꓕꓽ ꓢꓲ ꓠꓽ ꓙꓽ ꓖꓳꓼ ꓓꓴ ꓟ ꓡ ꓪꓴꓸ ꓡꓰ ꓙꓳ ꓡꓳꓹ ꓫꓵꓽ ꓥ꓿ ꓪꓴꓸ ꓡꓰ ꓟꓽ ꓙꓽ ꓖꓳꓼ ꓛꓲ ꓠꓹ ꓟ ꓣꓳ ꓥ ꓟꓲ ꓢꓯꓸ ꓔꓬ ꓔ ꓑꓳꓸ ꓡꓵ ꓔꓬ ꓔ ꓑꓳꓸ ꓪꓴ-ꓢ ꓟꓲ ꓓꓳꓽ ꓕꓯ ꓛꓲ ꓔꓴ ꓙꓰ ꓡꓯ꓿ ꓠꓬꓲꓸ ꓟꓲ ꓕꓱ ꓕꓲ ꓙꓵꓹ ꓗꓪ ꓐꓰ ꓪꓴꓸ ꓔꓴ ꓢꓲ ꓢꓯꓼ ꓖꓶ ꓙ ꓡꓯꓽ ꓘꓳ ꓠꓲꓹ ꓫꓸ ꓟ ꓠꓬ ꓫꓸ ꓟꓴˍ ꓟ ꓬꓲ ꓟꓽ ꓢꓶꓽ ꓐꓯˍ ꓟ ꓗꓪ ꓐꓰ ꓙ ꓡꓯꓽ ꓘꓳ ꓓꓴ ꓥ ꓪꓳ꓿ ꓫꓸ ꓟꓴˍ ꓟ ꓬꓲ ꓟꓽ ꓢꓶꓽ ꓮꓸ ꓫꓵ ꓥ ꓟꓲ ꓬꓲ ꓜꓲ ꓒꓵꓽˍ ꓡ ꓬꓲ ꓛꓬ ꓒꓵꓽˍ ꓡ ꓐꓯ ꓕꓯ ꓬꓲ ꓜꓲ ꓕꓯꓽ ꓢ ꓒꓵꓽˍ ꓟ ꓠꓬ ꓬꓲ ꓢꓶꓽ ꓟꓽ ꓔꓲ ꓥꓳ꓿ ꓬꓲ ꓢꓶꓽ ꓟꓽ ꓓꓱꓼ ꓡ ꓠꓬ ꓮꓸ ꓫꓵˍ ꓟꓲ ꓙꓲ ꓖꓴ ꓟꓽ ꓙꓳ꓿ ꓟꓲꓽ ꓦꓲ ꓚꓱꓹ ꓥ ꓠꓬ ꓫꓸ ꓟꓴ ꓐꓯˍ ꓟ ꓬꓲ ꓫꓵꓹ ꓙꓽ ꓫꓵꓽ ꓥ ꓟꓲ ꓪꓴꓸ ꓡꓰ ꓬꓲ ꓟꓽ ꓢꓶꓽ ꓐꓽ ꓔꓲ ꓒꓵꓽˍ ꓥ ꓐꓯ ꓢꓲ ꓠꓲ ꓥ꓿ ꓫꓸ ꓟꓴˍ ꓟ ꓬꓲ ꓟꓽ ꓢꓶꓽ ꓔꓯ ꓟꓳꓸ ꓚꓲꓸ ꓚ ꓢꓲ ꓠꓲ ꓠꓬꓲꓸ ꓟꓲ ꓟꓳꓼ ꓡꓳ ꓗꓪ ꓕꓱ ꓡꓱ ꓙ ꓡꓯꓽ ꓘꓳ ꓓꓴ ꓥ ꓪ꓿ ꓬꓲ ꓪꓴꓸ ꓕꓲ ꓝꓲꓸ ꓗꓪ ꓵ ꓠꓹ ꓟ ꓐꓱ ꓶ ꓠꓬ ꓓꓳ ꓙꓰ 15 ꓕꓱ 20 ꓝꓲꓸ ꓗꓪ ꓐꓰ ꓪꓴꓸ ꓔꓴˍ ꓥꓳ꓿ ꓓꓳ ꓙꓰ 15 ꓕꓱ 20 ꓝꓲꓸ ꓗꓪ ꓖꓳ ꓕꓯ ꓟꓷꓽ ꓠꓷꓹ ꓝꓸ ꓟ ꓯ-ꓣꓷ ꓬꓲ ꓮꓸ ꓝꓲ ꓟꓲ-ꓡꓲ-ꓯ ꓠꓬ ꓬꓲ ꓡꓯꓼ ꓒꓯꓹ ꓗꓪ ꓓꓽ ꓘꓴ ꓔꓯꓹ ꓔ ꓢꓲ ꓠꓬꓲ ꓗꓪ ꓛꓲˍ ꓡꓳ꓿ ꓤ ꓟꓶ ꓤ ꓐꓴ ꓮꓽ ꓙꓵ ꓠꓬ ꓓꓽ ꓘꓴ ꓔꓯꓹ ꓠꓬꓲ ꓓꓳ ꓡ ꓢꓲ ꓬꓲ ꓗꓸ ꓠꓯꓸ ꓢꓲ ꓛꓳ ꓢꓲ ꓗꓪ ꓛꓲˍ ꓡꓳ꓿ ꓫꓸ ꓟꓴˍ ꓟ ꓬꓲ ꓟꓽ ꓢꓶꓽ ꓕꓱ ꓟ ꓠꓽ ꓠꓲ ꓬꓲ ꓪꓴꓸ ꓕꓲ ꓢꓶꓽ ꓠꓬ ꓓꓽ ꓘꓴ ꓔꓯꓹ ꓗꓪ ꓛꓲ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓬꓲꓻ ꓡꓴꓽ ꓐꓱ ꓠꓲꓹ ꓗꓪ ꓬꓲꓻ ꓙꓵꓽ ꓡ ꓞꓳ ꓟ ꓚꓵ ꓙꓲ ꓖꓼ ꓡ ꓢꓲ ꓠꓲ ꓢꓯꓼ ꓟꓬ ꓖꓴ ꓡ ꓓꓴ ꓬꓰ ꓕꓯ ꓪꓴ-ꓢ ꓡꓰ ꓚꓬꓴ ꓙ ꓟ ꓑꓶꓸ ꓓꓴ ꓗꓳ ꓐꓽ ꓢꓲ ꓗꓪ ꓛꓲ ꓕꓯ ꓙꓳ ꓬꓲꓻ ꓡꓴꓽ ꓐꓱ ꓗꓪ ꓠꓽ ꓬꓲꓻ ꓙꓵꓽ ꓟꓯꓼ ꓤ ꓐꓴ ꓫꓵꓻ ꓟꓳˍ ꓓꓰꓽ ꓮꓸ ꓟꓳˍ ꓓꓰꓽ ꓖꓽ ꓡꓲꓽˍ ꓓꓰꓽ ꓐꓲ ꓡꓰ ꓖꓴ ꓕꓯ ꓫꓸ ꓟꓳ ꓟꓽ ꓪꓴ-ꓢꓺꓳ꓾ ꓠꓴ ꓡꓰ ꓥꓪ ꓠꓴꓽ ꓔꓯ ꓥꓪ ꓠꓴꓽ ꓢꓯꓼ ꓟꓬ ꓟ ꓡ ꓔꓲ ꓖꓴ ꓬꓯꓼ ꓟ ꓗꓪ ꓕꓱ ꓡꓱ ꓚꓬꓴ ꓙ ꓡ ꓠꓬꓲ ꓪꓴ-ꓢꓺꓳ ꓠꓴ ꓔꓯ ꓫꓸ ꓟꓳ ꓟꓽ ꓕꓱ ꓡꓱ ꓐꓯ ꓪ꓿ ꓕꓱ ꓡꓱ ꓐꓯ ꓓꓳ ꓡ ꓢꓲ ꓠꓬꓲ ꓮꓽ ꓟ ꓡꓰ ꓟꓽ ꓝꓲ ꓟꓲ-ꓡꓲ-ꓯ ꓔꓯ ꓠꓽ ꓟꓲ-ꓡꓲ-ꓯ ꓠꓬ ꓟꓷꓽ ꓠꓷꓹ ꓝꓸ ꓟ ꓖꓶ ꓥꓳ꓿ ꓮ ꓡꓲꓳ ꓐꓯ ꓠꓬ ꓟꓳ-ꓫꓲ ꓬꓲ ꓮꓽ ꓙꓵ ꓥ ꓪ꓿ ꓕꓱ ꓡꓱ ꓔ ꓟ ꓗꓪ ꓮꓸ ꓫꓵ ꓡꓰ ꓟꓽ ꓐꓯ ꓠꓬꓲꓳ꓿ ꓬꓲ ꓔꓯ ꓓꓽ ꓘꓴ ꓔꓯꓹ ꓓꓳ ꓡ꓾ ꓑꓬꓹ ꓑꓬꓹ ꓞꓳ ꓕꓱ ꓡꓱ ꓛꓲ ꓓꓴ ꓟ ꓔꓯꓹ ꓓꓳ ꓡ ꓢꓲ ꓠꓲ ꓢꓲ ꓡꓱ ꓢꓲ ꓡꓱ ꓔꓷꓹ ꓓꓳ ꓡ ꓪ꓿ ꓔꓷꓹ ꓓꓳ ꓡ ꓕꓯ ꓤ ꓟꓶ ꓤ ꓐꓴ ꓮꓽ ꓙꓵ ꓥ ꓟꓲ ꓬꓲ ꓗꓸ ꓠꓯꓸ ꓢꓲ ꓗꓪ ꓕꓱ ꓡꓱ ꓖꓼ ꓢꓲ ꓠꓲ ꓪꓴ-ꓢ ꓔꓯ ꓫꓱꓸ ꓖꓶ꓿ ꓮꓸ ꓫꓵ ꓪꓴꓸ ꓠꓬꓲ ꓥ ꓡ꓿ ꓪꓴ-ꓢ ꓟꓲ ꓓꓳꓽ ꓔꓯ ꓛꓵꓽ ꓔꓴˍ ꓟ ꓪꓴ-ꓢ ꓠꓴ ꓥꓪ ꓠꓴꓽ ꓔꓯ ꓫꓵꓻ ꓖꓴ ꓗꓪ ꓐꓰ ꓚꓬꓴ ꓙ ꓡ ꓠꓬꓲ꓾ ꓚꓳ ꓑꓸ ꓡ ꓡꓰ ꓗꓪ ꓐꓰ ꓚꓬꓴ ꓙ ꓡ ꓠꓬꓲ꓾ ꓮ ꓟꓶ ꓠꓬ ꓧꓪꓸ ꓡꓰ ꓪꓽ ꓛꓴꓽ ꓙꓳ ꓢꓴ ꓟꓽ ꓙꓳ ꓡꓰꓳ꓿ ꓫꓸ ꓟꓴ ꓟꓽ ꓫꓸ ꓟꓴ ꓟꓽ ꓐꓯ ꓢꓲ ꓠꓲ ꓪꓴ-ꓢ ꓔꓯ ꓕꓲ ꓘꓳ ꓕꓲ ꓓꓵꓽ ꓡꓱꓸ ꓡꓱ ꓓꓳ ꓡ ꓢꓲ ꓠꓲ ꓝꓴ ꓔꓴ ꓡ ꓢꓲ ꓠꓲ ꓪꓴ-ꓢ ꓔꓯ ꓟꓲ ꓓꓳꓽ ꓖꓶ ꓫꓵꓽ ꓥ ꓐꓷ ꓐꓰ ꓮꓽ ꓠꓱ ꓗꓪ ꓟ ꓡ ꓞꓳ ꓐꓴ ꓔꓯ ꓡꓳꓸ ꓠꓬ ꓕꓯ ꓕꓱ ꓡꓱ ꓡꓳꓸ ꓟꓴ ꓓ꓿ ꓬꓲꓼ ꓤ ꓠꓬꓲ ꓤ ꓐꓴ ꓟꓴꓽ ꓖꓪ ꓕꓳ ꓶ 104 ꓝꓲꓸ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓙꓳ꓿ ꓡꓽ ꓙꓳ ꓓꓰ ꓗꓪ ꓠꓽ ꓮꓸ ꓫꓵ ꓬꓰ ꓓꓴ ꓥ꓿ ꓗꓪ ꓛꓲ ꓛꓲ ꓖꓴ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ꓾ ꓫꓸ ꓟꓴ ꓘꓶꓽ ꓣꓱꓽ ꓢꓲ ꓪꓽ ꓘꓴ ꓠꓬꓲ ꓗꓪ ꓓꓵꓽ ꓡ ꓢꓲ ꓬꓲ ꓐꓯ ꓘꓶꓽ ꓠ ꓠꓹ ꓐꓯˍ ꓟ ꓬꓲ ꓟꓸ ꓟꓲ ꓥ ꓪ꓿ ꓦꓬꓼ ꓠꓬꓲ ꓖꓳ ꓟ ꓠꓯꓸꓼ ꓗꓪ ꓪꓴ-ꓢ ꓤ ꓠꓱ ꓐꓴ ꓪꓴ-ꓢ ꓡꓰ ꓬꓰ ꓙ ꓡ ꓢꓲ ꓚꓬꓴ ꓙ ꓡ ꓟ ꓑꓶꓸ ꓓꓴ ꓫꓸ ꓟꓴ ꓐꓳ ꓟꓴ ꓫꓸ ꓟꓴ ꓟꓽ ꓐꓯˍ ꓟ ꓬꓲ ꓟ ꓢꓶꓽ ꓓꓱꓼ ꓡ ꓟ ꓠꓬ ꓞꓹ ꓚꓵꓸ ꓞꓹ ꓖꓼ ꓚꓲ ꓛꓬ ꓢꓯꓼ ꓪꓽ ꓔꓲ ꓖꓶˍ ꓟ ꓐꓰ ꓡꓵꓽ ꓗꓴꓸ ꓥ ꓕ ꓑꓳꓸ ꓡꓵꓽ ꓐ ꓡ ꓟ ꓕꓱ ꓟ ꓠꓽ ꓠꓲ ꓪꓴꓸ ꓡꓲ ꓬꓲ ꓚꓰꓼ ꓐꓷ ꓐꓯ ꓢꓲ ꓠꓲ ꓬꓲ ꓪꓴꓸ ꓕꓲ ꓘꓶꓽ ꓠꓯꓸꓼ ꓗꓪ ꓕꓱ ꓡꓱ ꓥ꓿ ꓖꓳ ꓡꓱ ꓥ ꓟꓲ ꓖꓳ ꓟ ꓠꓯꓸꓼ ꓗꓪ ꓫꓸ ꓟꓴˍ ꓟ ꓗꓪ ꓛꓲ ꓛꓲˍ ꓟ ꓥ ꓠꓬ ꓡꓯꓼ ꓒꓯꓹ ꓔꓯ ꓐꓱꓽ ꓬꓰˍ ꓟ ꓠꓯꓸꓼ ꓗꓪ ꓥ ꓟꓲ ꓮꓸ ꓔꓯ ꓐꓱ ꓓꓴ ꓙꓳˍ ꓢꓲ ꓥ꓿ ꓐꓱ ꓓꓴ ꓙꓳˍ ꓟ ꓠꓬ ꓮꓸ ꓫꓵ ꓥ ꓡ꓿ ꓩꓴ-ꓡꓲ-ꓦꓱ ꓦꓬꓼ ꓠꓬꓲ ꓗꓪ ꓩꓴ-ꓡꓴ-ꓓꓰ ꓮꓸ ꓟꓲ ꓗꓪ ꓛꓲ ꓮꓽ ꓘꓶꓸ ꓛꓲ ꓗꓴꓸ ꓥ꓿ ꓖꓳ ꓡꓱ ꓥ ꓟꓲ ꓬꓲ ꓔꓯ ꓟ ꓠꓽ ꓠꓲ ꓩꓴ-ꓡꓲ ꓔꓯ ꓠꓲꓹ ꓒꓴ ꓡꓰ ꓝꓲ ꓠꓹ ꓟ ꓖꓳ ꓗꓪ ꓢꓲꓽ ꓒ ꓐꓴ ꓔꓯ ꓠꓲꓹ ꓒꓴ ꓡꓰ ꓝꓲ ꓠꓹ ꓟ ꓐꓱ ꓶ ꓓꓵꓽ ꓙꓽ ꓢꓲ ꓗꓪ ꓛꓲ ꓛꓲˍ ꓟ ꓑꓶꓸ ꓓꓴ ꓪꓴ-ꓢ ꓟꓲ ꓓꓳꓽ ꓟꓽ ꓓꓳ ꓡꓳ꓿ ꓬꓳ-ꓦ ꓓꓵ ꓕꓲ ꓢꓶꓽ ꓕꓲ ꓖꓴ ꓡꓰ ꓪ꓿ ꓬꓳ-ꓦ ꓓꓵ ꓕꓲ ꓟ ꓚꓸ ꓓꓴ ꓖꓴ ꓟꓽ ꓥ꓾ ꓛꓴꓻ ꓓꓴ ꓖꓴ ꓟꓽ ꓥ꓿ ꓖꓳ ꓡꓱ ꓥ ꓟꓲ ꓕꓱ ꓟ ꓥ ꓥ ꓐꓯ ꓔꓯꓹ ꓑꓲ ꓡ ꓕꓽ ꓠꓴ ꓪꓽ ꓜꓴꓻ ꓡꓰ ꓠꓴ ꓢꓪꓸ ꓠꓬꓲ ꓖꓽ ꓥꓳ ꓥ꓿ ꓞꓳ ꓟꓳꓽ ꓒ ꓪꓴꓸ ꓓꓵ ꓟ ꓦꓬꓼ ꓠꓬꓲ ꓗꓪ ꓟꓷꓽ ꓠꓷꓹ ꓝꓸ ꓒ ꓠꓽ ꓪꓴꓸ ꓞꓱꓻ ꓟꓽ ꓛꓳ ꓟꓶꓽ ꓝꓲ ꓟꓽ ꓛꓳ ꓕꓱ ꓡꓱ ꓔ ꓟ ꓓꓴꓹ ꓓꓴ ꓐꓯ ꓠꓲ ꓐꓯ ꓗꓷ ꓕꓲ ꓛꓵꓽ ꓛꓵꓽ ꓩꓴ ꓡ ꓕꓽ ꓬꓲ ꓘꓳꓼ ꓛꓲ ꓖꓶ ꓦ ꓐꓬꓱꓽ ꓟ ꓟꓳꓻ ꓬꓰ ꓐꓷˍ ꓥꓳ꓿ ꓤ ꓟꓶ ꓡꓯꓸ ꓪꓳ ꓣꓳ ꓟ ꓠꓽ ꓠꓲꓹ ꓗꓹ ꓛꓲ ꓓꓴ ꓟꓽ ꓙꓳ ꓟꓽ ꓒꓴ ꓕꓲ ꓒꓯꓹ ꓡꓰ ꓟꓽ ꓪꓳ ꓬꓰ ꓠꓲ ꓠꓲꓹ ꓟ ꓙꓳ ꓙꓴ ꓓꓴ ꓮꓽ ꓓꓲ ꓙꓴ ꓓꓴ ꓮꓽ ꓓꓲ ꓙꓽ ꓫꓸ ꓓꓴ ꓮꓽ ꓓꓲ ꓟꓽ ꓗ ꓡ ꓡ꓿ ꓪꓴꓸ ꓡꓰ ꓞꓳ ꓤ ꓠꓲꓹ ꓒꓴˍ ꓟ ꓠꓯꓸꓼ ꓗꓪ ꓓꓵꓽ ꓙꓽ ꓢꓲ ꓬꓰ ꓥꓳ ꓐꓯ ꓠꓬ ꓪꓴ-ꓢ ꓦꓶꓻ ꓠꓲꓹ ꓬꓯꓼ ꓡ ꓓꓴ ꓐꓯ ꓟꓴ ꓬꓯꓼ ꓡ ꓓꓴ ꓥ ꓪ꓿ ꓖꓳ ꓡꓱ ꓥ ꓟꓲ ꓥ ꓚꓲ ꓮ ꓡꓲ ꓖꓶ ꓥ ꓛꓲ ꓒꓯꓹ ꓟ ꓟꓽ ꓘꓱꓽ ꓔ꓾ ꓡꓯꓼ ꓒꓯꓹ ꓟ ꓟꓽ ꓘꓱꓽ ꓔ꓾ ꓕꓱ ꓡꓱ ꓠꓬ ꓢꓶꓽ ꓖꓶ ꓙꓲˍ ꓠꓬꓲ ꓠꓸ ꓑꓳ ꓖꓶ ꓙꓲˍ ꓠꓬꓲ ꓥ ꓪꓴ-ꓢ ꓔꓯ ꓥ ꓕꓲ ꓗꓳꓹ ꓓꓵꓽ ꓡꓱꓸ ꓥ ꓠꓲꓹ ꓟ ꓓꓵꓽ ꓚꓰꓺ ꓗꓪ ꓐꓰ ꓓꓵꓽ ꓙꓽ ꓢꓲ ꓬꓲ ꓔꓯ ꓫꓱꓸ ꓖꓶˍ ꓥꓳ ꓐꓯ ꓕꓽ ꓮ ꓡꓲ ꓡꓵ ꓡꓲ ꓡꓵ ꓪꓴꓸ ꓟ ꓠꓬ ꓪꓴ-ꓢ ꓠꓲꓹ ꓒꓴˍ ꓟ ꓥꓳ꓿ ꓠꓴ ꓠꓲꓹ ꓟ ꓚꓰꓺ ꓗꓪ ꓐꓰ ꓕꓲ ꓙꓳˍ ꓟꓲꓽ ꓬꓰˍ ꓟ ꓕꓱ ꓟ ꓠꓽ ꓠꓲ ꓪꓴ-ꓢ ꓘꓳ ꓣꓴ ꓓꓻˍ ꓟ ꓥ꓿ ꓖꓳ ꓡꓱ ꓥ ꓟꓲ ꓞꓳ ꓤ ꓡꓰ ꓥ ꓔꓯ ꓟꓲ ꓓꓳꓽ ꓖꓶ ꓡ ꓢꓲ ꓦꓰ ꓥ ꓓꓻˍ ꓥꓳ꓾ ꓥ ꓢꓷꓸˍ ꓥꓳ꓾ ꓥ ꓗꓴˍ ꓥꓳ ꓕꓱ ꓡꓱ ꓔꓯ ꓛꓱꓽ ꓓꓵꓽ ꓙꓽ ꓥꓳ ꓐꓯ ꓬꓰ ꓡꓲ ꓕꓽ ꓬꓰ ꓗꓹ꓿ ꓪꓴꓸ ꓟ ꓠꓽ ꓠꓲ ꓪꓴ-ꓢ ꓟꓽ ꓠꓲꓹ ꓒꓴˍ ꓟ ꓪꓴꓸ ꓡꓰ ꓗꓪ ꓛꓲ ꓛꓲˍ ꓟ ꓥ ꓟꓲ ꓗꓽ ꓗꓹ ꓟ ꓥ ꓟꓲ ꓕꓱ ꓓꓴ ꓟ ꓥ ꓟꓲ ꓠꓬꓲꓽ ꓫꓵꓽ ꓕꓱ ꓡꓱ ꓔꓯ ꓢꓲ ꓓꓵꓽ ꓙꓽ ꓢꓲ ꓠꓲ ꓣꓳ ꓠꓬ ꓪꓴ-ꓢ ꓠꓲꓹ ꓒꓴˍ ꓟ ꓕꓲ ꓫꓵꓽ ꓗꓪ ꓬꓲ ꓪꓽ ꓬꓲ ꓠꓹ ꓟ ꓢꓲ ꓣꓳ ꓚꓬ ꓥ꓿ ꓖꓳ ꓟ ꓡꓰ ꓟꓽ ꓞꓲ ꓕꓲ ꓕꓲ-ꓟꓳ-ꓕꓲ ꓪꓴꓽ ꓕꓳ ꓶ 2 ꓕꓱ 9 ꓝꓲꓸ ꓠꓯꓸꓼ ꓗꓪ ꓡꓳꓸ ꓠꓬ ꓕꓯ ꓤ ꓟꓶ ꓤ ꓐꓴ ꓠꓬ ꓖꓪꓽ ꓙꓲꓽ ꓙꓳˍ ꓟ ꓐꓴ ꓞꓶꓽ ꓖꓪꓽ ꓢꓲ ꓠꓲ ꓟꓲꓽ ꓬꓲꓻ ꓪ ꓡꓰ ꓝꓲ ꓕꓲ ꓐꓯˍ ꓥ꓿ ꓠꓴ ꓔꓯ ꓡꓳꓸ ꓟꓳꓻ ꓢꓴ ꓦꓯꓸ ꓠꓲꓹ ꓙꓵꓽ꓾ ꓠꓴ ꓔꓯ ꓡꓳꓸ ꓟꓳꓻ ꓢꓴ ꓓꓵꓽ ꓙꓽ ꓟꓬꓽ ꓡꓰ ꓠꓬ ꓮꓸ ꓫꓵꓹ ꓙꓲ ꓖꓴ ꓟꓽ ꓙꓳ꓿ ꓢꓴ ꓔꓯ ꓡꓱꓸ ꓗꓷ ꓝꓲ ꓢꓴ꓾ ꓢꓴ ꓟꓬ ꓢꓶꓽ ꓡꓳꓸ ꓢꓲ ꓠꓲ ꓓꓵꓽ ꓙꓽ ꓟꓬꓽ ꓡꓰ ꓝꓲ ꓢꓴ ꓔꓯ ꓠꓬ ꓬꓲ ꓗꓷ ꓝꓲꓸ ꓗꓪ ꓡꓳ ꓙꓱ ꓞꓳꓹ ꓢꓲ ꓬꓲꓻ ꓡꓴꓽ ꓐꓱ ꓗꓪ ꓔꓲꓹ ꓫꓵꓽ ꓝꓲˍ ꓟ ꓟꓬꓽ ꓠꓬꓲ ꓙꓲ ꓥ ꓐꓯˍ꓿ ꓪꓴꓸ ꓠꓲ ꓥ ꓟ ꓑꓶꓸ ꓓꓴ ꓥꓳꓽ ꓖꓪꓽ ꓖꓪ ꓠꓽ ꓔꓯ ꓐꓬꓱꓽ ꓬꓰ ꓠ ꓮꓸ ꓫꓵ ꓬꓰ ꓠ ꓗꓷ ꓡ ꓕꓯ ꓢꓴ ꓕꓽ ꓓꓵꓽ ꓙꓽ ꓟꓬꓽ ꓝꓲ ꓪꓴ-ꓢ ꓔꓯ ꓟꓲ ꓓꓳꓽ ꓖꓶ ꓪ ꓠꓹ ꓟ ꓬꓲ ꓖ ꓙꓳ ꓙꓳ ꓫꓵꓽ ꓪꓴꓸ ꓡꓰ ꓠꓬꓲ ꓒꓬꓱꓽ ꓗꓪ ꓥ ꓟꓲ ꓕꓱ ꓡꓱ ꓬꓰ ꓢꓲ ꓖꓪ ꓪ ꓡꓰ ꓝꓲ ꓖꓳ ꓟ ꓠꓽ ꓫꓸ ꓟꓴˍ ꓟ ꓬꓲ ꓟ ꓢꓶꓽ ꓠꓽ ꓪꓴꓸ ꓡꓰ ꓔꓲ ꓠꓲ ꓢꓯꓼ ꓩꓴ ꓢꓯꓼ ꓡꓵ ꓚꓰꓼ ꓐꓷ꓿ ꓮꓽ ꓠꓱ ꓓ-ꓪꓵ ꓖꓶ ꓠꓲꓹ ꓪꓴꓸ ꓡꓰ ꓡꓵ ꓓꓴ ꓟ ꓥ ꓪ ꓐꓯ ꓠꓴ ꓟ ꓕꓽ ꓟꓲ ꓡꓰ ꓝꓲ ꓫꓸ ꓟꓴˍ ꓟ ꓬꓲ ꓟ ꓢꓶꓽ ꓠꓬꓲꓽ ꓟꓹ ꓕꓲ ꓟ꓾ ꓠꓬꓲꓽ ꓟꓹ ꓕꓲ ꓟ ꓠꓬ ꓟ-ꓘꓳ 5 ꓕꓱ 19 ꓝꓲꓸ ꓗꓪ꓾ ꓟ-ꓘꓳ ꓕꓳ ꓶ 5 ꓕꓱ 19 ꓝꓲꓸ ꓗꓪ 18 ꓝꓲꓸ ꓗꓪ ꓚꓳꓸ ꓵˍ ꓠꓲ ꓖꓳ ꓡꓱ ꓢꓲ ꓬꓰ-ꓢꓴ ꓡꓲ ꓗꓪ ꓓꓵꓽ ꓡꓰˍ ꓠꓬ ꓧꓶꓸ ꓕꓯ ꓠꓲꓽ ꓜꓶꓽ ꓢ ꓢꓴ ꓖꓳ ꓕꓲ ꓣꓳ ꓠꓬ ꓬꓲˍ ꓟꓲ ꓛꓳ ꓙꓰ ꓠꓹ ꓟ ꓓꓰꓽˍ ꓡꓳ꓿ ꓬꓰ-ꓢꓴ ꓠꓬ ꓬꓲ ꓔꓯ ꓟꓽ ꓓꓽ ꓔꓳ꓿ ꓖꓳ ꓡꓱ ꓥ ꓟꓲ ꓬꓲ ꓔꓯ ꓠꓴ ꓦꓲ ꓗꓪ ꓬꓲꓼ ꓙꓰ ꓢꓲ ꓠꓴ ꓫꓵꓽ ꓠꓴ ꓧꓪ ꓐꓴ ꓔꓯ ꓢꓲ ꓒꓽ ꓡꓰ ꓠꓴ ꓐꓱ ꓶ ꓮ ꓟꓬ ꓛꓲ ꓬꓰ ꓖꓶ ꓗꓷ ꓟ ꓡꓰ ꓐꓰ ꓠꓴ ꓔꓯ ꓬꓲ ꓮ ꓡꓲ ꓫꓱꓸ ꓤ ꓗꓷ ꓟ ꓐꓯ ꓟꓸ ꓖꓶ ꓬꓰ꓿ ꓖꓶ-ꓡ-ꓢꓲ-ꓠꓲ ꓡꓱꓼ ꓜꓴ ꓐꓬꓼ ꓗꓪ ꓔꓬ ꓟ ꓠꓲꓽ ꓓꓵꓽ ꓒ ꓕꓲ ꓟꓹ ꓟ ꓮ ꓡꓲ ꓟ ꓡꓰ ꓙ ꓖꓴ ꓖꓳ ꓕꓲ ꓚꓱꓹ ꓗꓪ ꓙꓰ ꓟꓽ ꓑꓶꓸ ꓔ꓿ ꓡ ꓞꓳ ꓠꓬ ꓮ ꓠꓬ ꓣꓴ ꓥ ꓟꓲ ꓣꓴ ꓞꓳꓹ ꓟꓽ ꓓ꓾ ꓧꓳ ꓛꓲ ꓠꓲ ꓠꓬ ꓮ ꓟꓬ ꓞꓳꓹ ꓥ ꓟꓲ ꓞꓳꓹ ꓧꓪꓸ ꓡꓰ ꓟꓽ ꓓ꓿ ꓬꓲ ꓠꓯꓸꓼ ꓗꓪ ꓠꓲꓽ ꓟ ꓠꓬꓲꓽ ꓔꓴ ꓟꓽ ꓓꓵꓽˍ ꓟ ꓑꓶꓸ ꓓꓴ ꓮꓸ ꓫꓵ ꓒ ꓡꓰ ꓬꓲ ꓔꓯ ꓧꓪꓸ ꓟꓽ ꓓ꓿ ꓮ ꓮ ꓕꓽ ꓡꓰ ꓗꓹ ꓟ ꓗꓪ ꓚꓳ ꓬꓲ ꓧꓪꓽ ꓔꓯ ꓶꓻ ꓢꓲ ꓠꓲ ꓧꓶꓽ ꓙꓲ ꓫꓸ ꓙꓲ ꓕꓲ ꓠꓬꓲ ꓕꓲ ꓠꓬꓲ ꓡꓱꓼ ꓜꓴ ꓐꓬꓽ ꓗꓪ ꓞꓳ ꓤ ꓔꓵꓸ ꓖꓴ ꓗꓪ ꓡꓱꓼ ꓜꓴ ꓔꓲ ꓗꓪ ꓘꓴꓻ ꓢꓲ ꓠꓲ ꓪꓸ ꓤ ꓪꓸ ꓩꓴ ꓠꓬ ꓫꓸ ꓙꓵ ꓟꓽ ꓘꓴ ꓦꓲ ꓗꓪ ꓔꓬ ꓟꓽ ꓐ ꓡ꓿ ꓬꓰ-ꓢꓴ ꓠꓲ ꓠꓲꓽ ꓔꓯ ꓖꓼ ꓓꓳ ꓗꓷꓳ꓿ ꓗꓹ ꓛꓲ ꓫꓵ ꓪ꓾ ꓗꓹ ꓛꓲ ꓫꓵ ꓕꓽ ꓡꓰ ꓐꓯ꓾ ꓢꓲ ꓒꓽ ꓠꓬꓲꓸ ꓟꓬ ꓚꓳ ꓥꓪ ꓠꓴ ꓠꓴ ꓮ ꓡꓲ ꓗꓪ ꓙꓰ ꓠꓬ ꓥꓪ ꓖꓶ ꓠꓴ ꓗꓸ ꓠꓯꓸ ꓛꓳ ꓬꓰ ꓥꓳ꓾ ꓠꓴ ꓗꓸ ꓠꓯꓸ ꓖꓼ ꓬꓰ ꓥꓳ ꓕꓱ ꓡꓱ ꓐꓯ ꓪ꓿ ꓬꓰ-ꓢꓴ ꓠꓲ ꓖꓼ ꓡꓯ ꓐꓯ꓾ ꓟꓽ ꓓ꓾ ꓠꓴ ꓕꓽ ꓖꓼ ꓡꓯ꓿ ꓠꓴ ꓠꓬ ꓪꓴ-ꓢ ꓡꓰ ꓠꓴ ꓐꓱ ꓶ ꓟꓲꓽ ꓮ ꓪꓴ ꓛꓲ ꓬꓰ ꓗꓷ ꓟ ꓠꓴ ꓫꓵꓽ ꓠꓴ ꓧꓪ ꓐꓴ ꓔꓯ ꓡꓽ ꓖꓰ ꓢꓲ ꓚ ꓟꓸ ꓖꓰ ꓦ ꓕꓱ ꓡꓱ ꓐꓯ ꓩꓴ ꓡ ꓪ꓿ ꓮ ꓕꓽ ꓠꓲꓽ ꓓꓵꓽ ꓒ ꓟ ꓡꓰ ꓔ꓿ ꓮ ꓐꓶ ꓢꓲ ꓒꓽ ꓖꓯ ꓥ ꓖꓯ ꓠꓴ ꓔꓯ ꓕꓲ ꓞꓲꓼ ꓖꓼ ꓐꓯˍ ꓡ꓿ ꓮ ꓡꓲ ꓢꓲ ꓥ ꓔꓯ ꓡꓽ ꓬꓲ ꓢꓲ ꓡ ꓥ ꓟꓽ ꓡꓯꓼ ꓧꓹ ꓟ꓿ ꓬꓰ-ꓢꓴ ꓠꓲ ꓐꓯ ꓘꓶꓽ ꓕꓱ ꓟ ꓔꓯ ꓠ ꓠꓹ ꓢꓲ ꓠꓲ ꓬꓲ ꓐꓯ ꓘꓶꓽ ꓟ ꓔꓯ ꓠ ꓠꓹ ꓢꓲ ꓠꓲ ꓥ ꓡꓯ ꓐꓯ ꓢꓲ ꓠꓲ ꓓꓱꓽ ꓘꓹ ꓒꓳꓹ ꓡꓰ ꓟꓵ ꓮꓽ ꓙꓵ ꓟ ꓗꓪ ꓬꓰ-ꓢꓴ ꓟꓬꓱ ꓓꓳꓽ ꓪꓴ-ꓢ ꓟꓬꓱ ꓓꓳꓽ ꓠꓲꓽ ꓢꓹ ꓓꓯ ꓮ ꓡꓲ ꓘꓶꓻ ꓡꓶꓽˍ ꓟ ꓐꓰ ꓬꓰ-ꓢꓴ ꓠꓬ ꓠꓲꓽ ꓔꓯ ꓮ ꓡꓲ ꓧꓪꓸ ꓡꓰˍ ꓟ ꓟꓬꓱ ꓓꓳꓽ ꓕꓱ ꓟ ꓚ ꓟꓸ ꓙꓳ ꓙꓳ꓿ ꓳ ꓟ ꓠꓬ ꓮꓸ ꓫꓵ ꓪꓴꓸ ꓠꓬꓲ ꓥ ꓡ꓿ ꓫꓸ ꓟꓴˍ ꓟ ꓬꓲ ꓟ ꓢꓶꓽ ꓠꓬꓲꓽ ꓟ ꓕꓲ ꓟ ꓠꓬ ꓠ ꓡꓳꓹ ꓒꓵꓽ ꓛꓳˍ ꓟ ꓥ ꓐꓷ꓿ ꓬꓲ ꓠꓽ ꓚꓵ ꓚꓵ ꓐꓯ ꓠꓽ ꓬꓰ-ꓢꓴ ꓗꓸ ꓠꓯꓸ ꓖꓼ ꓠꓲꓹ ꓫꓸ꓿ ꓖꓳ ꓡꓱ ꓖꓶ ꓬꓰ-ꓢꓴ ꓠꓲ ꓟꓽ ꓥ ꓢꓲ ꓟꓽ ꓥ꓾ ꓠꓴ ꓕꓲ ꓢꓲ ꓚꓬ ꓖꓰ ꓟꓽ ꓥ꓾ ꓠꓴ ꓟꓵ ꓠꓴ ꓫꓵꓽ ꓠꓴ ꓧꓪ ꓐꓴ ꓔꓯ ꓐꓯ ꓗꓷ ꓙꓰ ꓟꓽ ꓥ ꓐꓯ ꓕꓽ ꓥ ꓡꓯ ꓐꓯ ꓟꓽ ꓡꓯꓼ ꓧꓹ ꓟ ꓥ ꓡꓯ ꓕꓲ ꓐꓯ꓿ ꓠꓬꓲꓸ ꓟꓲ ꓠꓴˍ ꓐꓰ ꓥꓪ ꓣꓳ ꓔꓯ ꓢꓯꓸ ꓔꓬ ꓝꓲ ꓢꓴ ꓕꓲ ꓠꓬꓲ ꓡꓰ ꓕꓲ ꓠꓬꓲ ꓦꓵꓻ ꓙ ꓢꓴ ꓪꓴ-ꓢ ꓔꓯ ꓠꓴ ꓫꓸ ꓟꓴ ꓐꓯ ꓔꓬ ꓡ꓿ ꓫꓸ ꓟꓴ ꓐꓯ ꓟ ꓥꓳ ꓐꓯ ꓥꓳ ꓐꓯ ꓠꓬ ꓮ ꓡꓲ ꓬꓰ ꓠ ꓔ꓿ ꓪꓴ-ꓢ ꓟꓸ ꓟꓲ ꓑ ꓙꓽ ꓡ ꓕꓯ ꓠꓲꓹ ꓟ ꓠꓯꓸꓼ ꓗꓪ ꓗꓶ ꓔ ꓢꓲ ꓠꓲ ꓪꓴ-ꓢ ꓕꓳ ꓶ ꓙꓳˍ ꓟ ꓡꓰ ꓐꓰ ꓠ ꓡꓳꓸ ꓒꓵꓽ ꓛꓳˍ ꓟ ꓕꓱ ꓟ ꓥ ꓪ꓿ ꓕꓱ ꓟ ꓗꓪ ꓐꓰ ꓟꓽ ꓥ ꓠꓬ ꓫꓸ ꓟꓴˍ ꓟ ꓬꓲ ꓟ ꓢꓶꓽ ꓟ ꓟꓽ ꓬꓯꓼ ꓡ꓿ ꓟ-ꓕꓲ 7 ꓕꓱ 21 ꓝꓲ ꓠꓯꓸꓼ ꓗꓪ ꓡꓳꓸ ꓠꓬ ꓕꓯ ꓥꓪ ꓔꓯ ꓢꓲ ꓒꓽꓳ ꓢꓲ ꓒꓽꓳ ꓘꓴˍ ꓟꓲ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴˍ ꓡꓰ ꓟꓴꓽ ꓗꓪ ꓗꓴꓷꓼ ꓗꓪ ꓓꓵꓽ ꓡꓰ ꓓꓻ ꓥ꓿ ꓟꓸ ꓟꓲ ꓮ ꓠꓬ ꓠ ꓠꓹ ꓗꓴꓸ ꓥ ꓟꓲ ꓮ ꓟꓬ ꓚ ꓐ ꓡ ꓥ ꓟꓲ ꓠꓴ ꓛꓳ ꓟꓽ ꓛꓳˍ ꓓꓰ ꓣꓳ ꓚꓬꓸ ꓥ꓿ ꓟꓸ ꓟꓲ ꓢꓷꓸˍ ꓟ ꓗꓪ ꓐꓰ ꓠꓴ ꓚꓬꓴ ꓟꓶ ꓟꓽ ꓓ꓿ ꓠꓴ ꓠ ꓡꓳꓹ ꓒꓵꓽ ꓛꓳˍ ꓟ ꓗꓪ ꓐꓰ ꓐꓹ ꓐ ꓝꓲ ꓘꓶꓽ ꓬꓰ-ꓢꓴ ꓝꓲ ꓘꓶꓽ ꓔꓯ ꓖꓶ ꓡ ꓢꓲ ꓠꓲ ꓡꓱꓼ ꓜꓴ ꓐꓬꓽ ꓗꓪ ꓔꓬ ꓢꓴ ꓕꓱ ꓕꓲ ꓣꓳ ꓟ ꓠ ꓡꓳꓹ ꓢꓲ ꓒꓵꓽ ꓛꓳ ꓙꓰˍ ꓟ ꓡꓰ ꓐꓰ ꓠꓬꓲꓸ ꓟꓲ ꓠꓴˍ ꓟꓲ ꓪꓽ ꓘꓴ ꓬꓲ ꓗꓪ ꓡ ꓟꓸ ꓟꓲ ꓠ ꓠꓹ ꓮ ꓠꓯ ꓟꓳꓸ ꓡꓰ ꓪꓴꓸ ꓝꓲ ꓟ ꓗꓪ ꓡꓰ ꓙꓳˍ ꓢ ꓐꓷ ꓡꓯ ꓟꓸ ꓟꓲ ꓟ ꓪꓴꓸ ꓟ ꓪꓴꓸ ꓫꓵꓽ ꓟ ꓥ ꓟꓽ ꓬꓲ ꓪꓸ ꓢꓶ ꓐꓷ ꓐꓰ ꓠꓴ ꓓꓵꓽ ꓙꓽ ꓓꓽ ꓪꓴꓸ ꓟ ꓚꓵꓸ ꓔ ꓢꓲ ꓠꓲ ꓠꓴ ꓜꓶꓻ ꓗꓪ ꓪꓴꓸ ꓟ ꓛꓳ ꓙꓰ ꓪꓴꓸ ꓟ ꓛꓳ ꓙꓰˍ ꓟ ꓠꓬ ꓫꓸ ꓟꓴˍ ꓟ ꓬꓲ ꓟ ꓢꓶꓽ ꓪꓴ-ꓢ ꓔꓯ ꓫꓸ ꓟꓴ ꓐꓯˍ ꓟ ꓬꓲ ꓟ ꓢꓶꓽ ꓓꓱꓼˍ ꓟ ꓥ ꓪ꓿ ꓝꓮꓲ ꓢ ꓟ ꓕꓲ ꓟ ꓢ ꓟ ꓕꓲ ꓟ ꓠꓯꓸꓼ ꓗꓪ ꓠꓬ ꓝꓲ ꓓꓴ 3 ꓕꓱ ꓝꓲ ꓓꓴ ꓕꓳ ꓶ 3 ꓕꓱ 8 ꓝꓲ ꓗꓪ ꓐꓳ ꓔ ꓡꓳ꓿ 9 ꓝꓲ ꓗꓪ ꓚꓳ ꓵ ꓠꓲ ꓖꓳ ꓕꓯ ꓑ ꓫꓬꓼ ꓐꓴ ꓮꓽ ꓙꓵ ꓠꓬ ꓛꓲ ꓫꓳꓸ ꓖꓳ ꓟ ꓙ ꓖꓴ ꓫꓱꓽ ꓠꓬꓲ ꓪꓴ-ꓢ ꓔꓯ ꓫꓱꓸ ꓖꓶ ꓠꓬꓲ ꓬꓰˍ ꓟ ꓔꓯ ꓟꓳꓻ ꓗꓷꓳ꓿ ꓬꓲ ꓠꓬ ꓐꓲꓽˍ ꓟ ꓐꓰ ꓟꓬꓱ ꓔ ꓟ ꓢꓲꓼ ꓫꓬ ꓦꓲ ꓗꓹ ꓘꓶꓽ ꓗꓪ ꓠꓬꓲꓸ ꓠꓸ ꓢꓲ ꓜ ꓓꓰꓽ ꓔꓬ ꓢꓴ ꓖꓳ ꓕꓲ ꓣꓳ ꓥ ꓟ ꓬꓲ ꓪꓽ ꓢꓷꓸ ꓡꓰˍ ꓠꓬ ꓬꓲ ꓔꓯ ꓮ ꓡꓲ ꓗꓷ ꓡꓰˍ ꓟ ꓔꓯ ꓓꓵꓽ ꓙ ꓮ ꓡꓲˍ ꓡꓳ꓿ 3 ꓕꓱ 8 ꓝꓲꓸ ꓗꓪ ꓡꓳꓸ ꓠꓬ ꓕꓯ 8 ꓝꓲꓸ ꓠꓯꓸꓼ ꓗꓪ ꓔꓶꓹ ꓔꓴ ꓡ ꓢꓲ ꓦꓰꓼ ꓢꓲ ꓠꓬꓲ ꓪꓴ-ꓢ ꓔꓯ ꓫꓱꓸ ꓖꓶ ꓢꓲ ꓠꓬꓲ ꓬꓲ ꓪꓽˍ ꓐꓰ ꓕꓲ ꓪꓺꓼ ꓢꓲꓽ ꓫꓬ ꓦꓲ ꓗꓪ ꓓꓵꓽ ꓡꓰˍ ꓡꓳ ꓐꓯˍ꓿ 8 ꓝꓲꓸ ꓠꓯꓸꓼ ꓗꓪ ꓠꓬ ꓒꓲ-ꓕꓱ ꓬ-ꓗꓴˍ ꓐꓰ ꓕꓲ ꓪꓺꓼ ꓢꓲꓽ ꓫꓬ ꓦꓲ ꓗꓪ ꓓꓵꓽ ꓙˍ ꓙꓳ꓿ ꓐꓲꓽˍ ꓟ ꓗꓹ ꓘꓶꓽ ꓗꓪ ꓟꓶꓼ ꓘꓶꓽ ꓢ ꓙꓵꓹ ꓟ ꓪꓽ ꓘꓴ ꓜꓲꓼ ꓓꓴ ꓙꓵꓹ ꓗꓪ ꓒꓲ-ꓕꓱˍ ꓐꓰ ꓬꓳ-ꓦ ꓖꓳ ꓗꓪ ꓙꓰ ꓪ꓿ ꓖꓳ ꓗꓪ ꓙꓰ ꓕꓯ ꓦꓵꓻ ꓕꓯ ꓡꓰ ꓛꓲ ꓫꓳꓸ ꓟ ꓜ ꓓꓰꓽ ꓤ ꓔꓬ ꓢꓲ ꓪꓴꓸ ꓗꓪ ꓠꓬꓹ ꓐꓷ꓿ ꓪꓴꓸ ꓗꓪ ꓓꓰꓽ ꓤ ꓔꓬ ꓟ ꓔꓯ ꓟꓳꓻ ꓡ ꓕꓽ ꓥ ꓠꓴꓽ ꓠꓽ ꓠꓴ ꓔꓯ ꓮꓸ ꓫꓵ ꓖꓶ ꓓꓴ ꓟꓽ ꓙꓳ꓿ ꓖꓳ ꓡꓱ ꓬꓰ ꓥꓪ ꓠꓴꓽ ꓙꓳˍ ꓟ ꓠꓴ ꓔꓯ ꓖꓶˍ ꓥꓳ꓿ ꓕꓱ ꓗꓪ ꓡꓳꓸ ꓠꓬꓲ ꓠꓽ-ꓢ-ꓡꓱ-ꓢꓴ ꓬꓰ-ꓢꓴ ꓟꓲ ꓗꓪ ꓐꓰ ꓔꓴ ꓢꓲ ꓙ ꓖꓴ ꓫꓱꓽ ꓬꓰ ꓐꓯ ꓩꓴ ꓡ ꓕꓽ ꓥ ꓖꓼ ꓔꓴ ꓡ ꓢꓲ ꓠꓲ ꓔꓶꓹ ꓝꓴ ꓡ ꓪ꓿ ꓗꓹ ꓛꓲ ꓫꓵꓽ ꓪ꓿ ꓗꓹ ꓛꓲ ꓠꓲꓹ ꓛꓵꓽˍ ꓟ ꓑꓶꓸ ꓓꓴ ꓦꓵꓻ ꓡ ꓕꓯ ꓡꓰ ꓛꓲ ꓫꓳꓸ ꓕꓱ ꓟ ꓔꓯ ꓓꓻ ꓡ ꓝꓲˍ ꓠꓬꓲ ꓪꓴ-ꓢ ꓠꓴ ꓔꓯ ꓫꓸ ꓟꓴ ꓐꓯˍ ꓪ꓿ ꓫꓸ ꓟꓴ ꓐꓯˍ ꓟ ꓕꓱ ꓟ ꓠꓬ ꓪꓽ ꓘꓴ ꓦꓲ ꓗꓪ ꓙꓰˍ ꓥ꓿ ꓢꓲ ꓫꓬ ꓦꓲ ꓗꓪ ꓙꓰˍ ꓦꓬꓼ ꓠꓬꓲ ꓖꓳ ꓟ ꓠꓯꓸꓼ ꓗꓪ ꓠꓬ ꓢꓲ ꓫꓬ ꓦꓲ ꓗꓪ ꓙꓰˍ꓿ ꓒꓲ-ꓕꓱˍ ꓐꓰ ꓬꓳ-ꓦˍ ꓟꓲ ꓢꓲ ꓫꓬ ꓦꓲ ꓗꓪ ꓙꓰˍ꓿ ꓖꓳ ꓠꓬꓲ ꓢꓲ ꓫꓬ ꓦꓲ ꓗꓪ ꓙꓰ ꓠꓬ ꓡꓰ ꓬꓰ ꓓꓴ ꓥ ꓡ꓿ ꓮꓽ ꓢꓳ ꓣꓳ ꓬꓰ ꓗꓷ ꓟ ꓥ ꓪꓽ ꓘꓴ ꓜꓲ ꓓꓴ ꓦꓲ ꓗꓪ ꓡ ꓕꓯ ꓠꓬ ꓕꓲ ꓪꓴ-ꓢ ꓐꓯ ꓘꓶ ꓵ꓾ ꓠꓬꓲꓽ ꓪꓽ ꓘꓴ꓾ ꓢ ꓬꓲ ꓔꓯ ꓫꓱꓸ ꓖꓶ꓾ ꓬꓲ ꓔꓯ ꓟꓬꓱ ꓓꓳꓽ ꓖꓶ꓿ ꓬꓲ ꓟꓸ ꓟꓲ ꓔꓯ ꓠ ꓠꓹ ꓕꓱ ꓡꓱ ꓬꓰˍ ꓟ ꓕꓱ ꓟꓬ ꓫꓵꓽ ꓟ ꓬꓰ ꓠ ꓔ ꓥꓳ ꓡꓯ ꓥ꓿ ꓪꓽ ꓘꓴ ꓦꓲ ꓗꓪ ꓪꓴ-ꓢ ꓔꓯ ꓫꓱꓸ ꓖꓶ꓾ ꓪꓴꓸ ꓓꓵ ꓕꓱ ꓟꓸ ꓟꓲ ꓠ ꓠꓹ ꓪꓽ ꓘꓴ ꓙ ꓡꓯꓽ ꓘꓳˍ ꓟ ꓕꓱ ꓡꓱ ꓬꓰ ꓠ ꓔ ꓥꓳ꓿ ꓒꓲ-ꓕꓱ ꓬꓳ-ꓦ ꓐꓴ ꓥ ꓟꓲ ꓖꓳ ꓡꓱ ꓬꓰ ꓠꓹ ꓟ ꓙꓰ ꓕꓯ ꓦꓵꓻ ꓕꓯ ꓡꓰ ꓛꓲ ꓫꓳꓸ ꓥ ꓟꓲ ꓙ ꓖꓴ ꓫꓱꓽ ꓠ ꓡ ꓟ ꓑꓶꓸ ꓓꓴ ꓬꓲ ꓠꓲꓹ ꓟ ꓗꓪ ꓗꓹ ꓛꓲ ꓢꓲ ꓠꓲ ꓪꓴ-ꓢ ꓢꓲꓽ ꓫꓬ ꓦꓲ ꓗꓪ ꓒꓲ-ꓕꓱˍ ꓐꓰ ꓕꓲ ꓛꓳꓸ ꓓꓵꓽ ꓬꓰ ꓢꓲ ꓪꓴ-ꓢ ꓔꓯ ꓟꓬꓱ ꓓꓳꓽ ꓖꓶ ꓠꓬ ꓥꓳ꓿ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓪꓴ-ꓢ ꓔꓯ ꓫꓸ ꓟꓴˍ ꓟ ꓬꓲ ꓟ ꓢꓶꓽ ꓠꓬ ꓜꓲꓼ ꓦꓲ ꓗꓪ ꓡ꓾ ꓪꓽ ꓘꓴ ꓦꓲ ꓗꓪ ꓡ꓾ ꓕꓱ ꓟ ꓠꓬ ꓣꓳ ꓚꓲˍ ꓥ꓿ ꓮ ꓡꓲꓳ ꓐꓯ ꓠꓬ ꓪꓴ-ꓢ ꓠꓴ ꓥꓪ ꓔꓯ ꓢꓯꓸ ꓔꓬ ꓝꓸ ꓠꓬꓲ ꓙꓰ ꓙꓰ ꓡ ꓡ ꓟ ꓗꓪ ꓠꓴ ꓠꓲ ꓬꓰ ꓙ ꓠꓬꓲ ꓐꓯ ꓓꓴ ꓟ ꓟꓽ ꓓ ꓟꓽ ꓢ ꓘꓶꓻ ꓡꓶꓽ ꓓꓴ ꓙꓳˍ ꓠꓬ ꓳꓸ ꓟ ꓳꓸ ꓟ ꓕꓲ ꓫꓵꓽ ꓪꓴ-ꓢ ꓢꓪꓸ ꓥꓳ ꓥ꓿ ꓬꓲ ꓟꓳꓻ ꓤ ꓔꓯ ꓠꓻ ꓢꓲ ꓠꓲ ꓪꓴꓸ ꓓꓵ ꓤ ꓔꓯ ꓧꓶꓻ ꓡꓶꓻ ꓡꓶꓻ ꓠꓻ ꓢꓲ ꓠꓲ ꓟꓽ ꓡ ꓥꓳ ꓐꓯ ꓪꓴꓸ ꓟ ꓕꓲ ꓫꓵꓽ ꓢꓪ꓾ ꓗꓸ ꓗꓸ ꓠꓻ ꓥꓳ ꓐꓯ ꓕꓲ ꓫꓵꓽ ꓢꓪ꓾ ꓥ ꓠꓬ ꓡꓳ ꓑ ꓠꓲ ꓟꓽ ꓙꓰ ꓢꓲ ꓡ꓾ ꓡꓲ ꓓꓰꓽ ꓡꓰ ꓟꓽ ꓙꓰ ꓢꓲ ꓡ ꓥꓳ ꓐꓯ ꓪꓴꓸ ꓟ ꓪꓴꓸ ꓟ ꓪꓴ-ꓢ ꓠꓲ ꓠꓴ ꓕꓲ ꓫꓵꓽ ꓢꓪ ꓖꓶ ꓢꓲ ꓥꓳ꓿ ꓥꓪ ꓠꓲ ꓖꓳ ꓡꓱ ꓥ ꓟꓲ ꓦ ꓡꓲ ꓤ ꓔ ꓢꓲ ꓠꓲ ꓙꓰ ꓖꓶ ꓙꓰ ꓗꓸ ꓘꓳ ꓫꓵꓽ꓾ ꓡ ꓖꓶ ꓡ ꓠꓹ ꓫꓵꓽ꓾ ꓘꓶꓻ ꓡꓶꓽ ꓓꓴ ꓖꓶ ꓟꓽ ꓙꓳ ꓫꓵꓽ ꓐꓯ ꓥꓳ ꓐꓯ ꓠꓽ ꓠꓲ ꓪꓴꓸ ꓟ ꓪꓴꓸ ꓟ ꓕꓲ ꓫꓵꓽ ꓬꓲ ꓧꓶ ꓟ ꓪꓴ-ꓢ ꓠꓲ ꓢꓪꓸ ꓡ꓿ ꓖꓳ ꓠꓬꓲ ꓣꓳ ꓠꓬ ꓪꓴ-ꓢ ꓤ ꓠꓱ ꓥ ꓕꓯ ꓪꓴ-ꓢ ꓔꓯ ꓫꓸ ꓟꓴ ꓟ ꓬꓲ ꓟ ꓢꓶꓽ ꓠꓬ ꓠꓬꓲ ꓟꓲ ꓐ ꓡ ꓔ ꓑꓳꓸ ꓢꓯꓼ ꓙꓳ ꓔ ꓑꓳꓸ ꓪꓽ ꓘꓴ ꓦꓲ ꓗꓪ ꓡ ꓪꓴ-ꓢ ꓔꓯ ꓟꓲ ꓓꓳꓽ ꓖꓶ ꓬꓲ ꓐꓯ ꓘꓶ ꓠ ꓠꓹ ꓬꓲ ꓔꓯ ꓫꓱꓸ ꓖꓶ ꓠꓹ ꓟ ꓥꓳ꓿ ꓥꓳ ꓮꓽ ꓣꓳ ꓟꓴꓽ ꓖꓪ ꓫꓱꓸ ꓖꓶˍ ꓟ ꓖꓶ ꓬꓲ ꓙꓵꓹ ꓙꓳˍ ꓚꓰꓼ ꓥ꓿ 80 ꓘꓳꓼ ꓛꓲ ꓡꓳꓼ ꓡ ꓕꓽ ꓧꓪꓽ ꓒꓴ ꓠꓽ ꓠꓲ ꓫꓱꓸ ꓖꓶ ꓐ ꓡ ꓢꓲꓽ ꓐꓷˍ꓿ ꓠꓲꓹ ꓐꓯ ꓡ ꓢꓯꓼ ꓐꓶꓽ ꓙꓳ ꓙꓳ ꓢꓯꓼ ꓓꓯ ꓙꓳ ꓙꓳ ꓫꓱꓸ ꓖꓶ ꓗꓹ ꓡ ꓢꓲ ꓠꓲ ꓮ ꓡꓲ ꓪꓽ ꓢꓴ ꓡꓲ ꓡꓳ ꓫꓬꓼ ꓠꓯ ꓥ ꓑ ꓕꓬ ꓠ ꓠꓹ ꓔꓯ ꓢꓴ ꓬꓲ ꓔꓯ ꓬꓲ ꓠꓲ ꓫꓱꓸ ꓖꓶˍ ꓟ ꓑꓶꓸ ꓓꓴ ꓪꓽ ꓢꓴ ꓓꓳ ꓡ ꓠꓯ ꓬꓲ ꓗ ꓪꓴ-ꓢ ꓔꓯ ꓫꓱꓸ ꓖꓶˍ ꓠꓯ ꓪꓴꓸ ꓡꓰ ꓥ ꓟꓲ ꓫꓱꓸ ꓖꓶ ꓟꓽ ꓘꓴ ꓥꓳ ꓢꓯꓸ ꓖꓶ꓿ ꓮ ꓕꓽ ꓖꓶ ꓜꓽ ꓖꓴ ꓡꓯꓸ ꓕꓽ ꓡꓰ ꓟ ꓡꓽ ꓡ ꓟꓽ ꓠ ꓥꓳ ꓢꓯꓸ꓾ ꓜꓽ ꓟꓶ ꓡꓯꓸ ꓕꓽ ꓡꓰ ꓟ ꓢꓯꓼ ꓟ ꓕꓲ ꓡꓲ ꓛꓲ ꓟꓽ ꓓ ꓥꓳ ꓢꓯꓸ꓾ ꓮ ꓡꓯꓼ ꓮ ꓖꓪꓽ ꓟꓲ ꓙꓳ ꓗꓪ ꓡꓰ ꓗꓸ ꓡ꓿ ꓪꓴꓸ ꓕꓽ ꓢꓲ ꓫꓱꓸ ꓖꓶ ꓐꓯ ꓗꓸ ꓠꓬꓲ ꓠꓯ ꓠꓲ ꓠꓴ ꓟꓽ ꓙꓬ ꓖꓪ ꓥ꓿ ꓞꓳ ꓡꓯꓸ ꓦꓬꓼ ꓠꓬꓲ ꓗꓪ ꓶ ꓟꓽ ꓫꓱꓸ ꓖꓶ ꓪ ꓢꓲ ꓠꓬ ꓟꓶ ꓢꓲ ꓠꓲ ꓕꓰ ꓗ ꓡ ꓕꓽ ꓠꓽ ꓠꓲ ꓮꓳ ꓡꓰ ꓗ ꓡ ꓥ꓿ ꓖꓳ ꓡꓱ ꓟꓽ ꓙꓽ ꓖꓴ ꓛꓲ ꓠꓹ ꓟ ꓐꓱ ꓶ ꓠꓬ ꓜꓲꓼ ꓦꓲ ꓗꓪ ꓘꓶꓻ ꓡꓶꓽ ꓓꓴ ꓟꓽ ꓙꓳˍ ꓟ ꓐꓰ ꓗꓸ ꓘꓳˍ ꓥ ꓕ ꓑꓳꓸ ꓠꓬ ꓪꓴ-ꓢ ꓔꓯ ꓟꓬꓱ ꓓꓳꓽ ꓖꓶ ꓠꓹ ꓟ ꓬꓲ ꓔꓯ ꓫꓸ ꓟꓳ ꓠꓹ ꓟ ꓬꓲ ꓜꓲꓼ ꓦꓲ ꓗꓪ ꓡ ꓬꓲ ꓐꓯ ꓘꓶ ꓠ ꓠꓹ ꓬꓲ ꓔꓯ ꓓꓵꓽ ꓙ ꓛꓲ ꓬꓲ ꓟꓸ ꓟꓲ ꓵ ꓕꓱ ꓡꓱ ꓬꓰˍ ꓟ ꓕꓱ ꓟ ꓠꓽ ꓠꓲ ꓫꓸ ꓟꓳˍ ꓟ ꓬꓲ ꓟ ꓢꓶꓽ ꓥ ꓐꓷ꓿ ꓳꓸ ꓟ ꓠꓬ ꓜꓲꓼ ꓦꓲ ꓗꓪ ꓙꓰˍ ꓟ ꓢ ꓢꓶꓽ ꓕꓲ ꓢꓶꓽ ꓟ ꓳꓸ ꓟ ꓥꓳ꓿ ꓫꓸ ꓟꓳˍ ꓟ ꓬꓲ ꓟ ꓢꓶꓽ ꓔꓯꓹ ꓟꓳꓻ ꓡꓳꓸ ꓠꓬ ꓕꓯ ꓟ-ꓘꓳ 10 ꓕꓱ 51 ꓝꓲꓸ꓿ ꓝꓮꓲ ꓕꓲ ꓟ ꓟ-ꓘꓳ 10 ꓕꓱ 51 ꓝꓲꓸ ꓗꓪ ꓐ-ꓕꓲ-ꓟꓲ-ꓪꓴ ꓬꓰ-ꓢꓴ ꓡꓰ ꓬꓲ ꓔꓯ ꓥꓪ ꓔꓯ ꓠꓴ ꓐꓱ ꓶ ꓮꓸ ꓫꓵ ꓬꓰ ꓖꓶ ꓝꓲ ꓠꓲꓹ ꓫꓵˍ ꓡ ꓐꓰ ꓠ ꓠꓬꓲˍ ꓡꓳ꓿ ꓖꓳ ꓕꓯ ꓟꓬ ꓔꓶ ꓡꓰ ꓟꓸ ꓒꓽꓳ ꓥꓪ ꓠꓬꓲ ꓟꓳꓻ ꓡ ꓠꓲꓹ ꓫꓵˍ ꓡꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓙꓰ ꓦ꓾ ꓠꓴ ꓙꓵꓻ ꓠꓲꓹ ꓡꓰ ꓠꓴ ꓔꓯ ꓓꓻ ꓡꓰ ꓝꓲꓳ ꓐꓯ ꓖꓶˍ ꓡꓳ꓿ ꓖꓳ ꓕꓯ ꓬꓲ ꓠꓬ ꓞꓼ ꓐꓰ ꓠꓬꓲ ꓟꓳꓻ ꓡ ꓢꓲ ꓬꓰ-ꓢꓴˍ ꓐꓰ ꓕꓲ ꓛꓳꓺ ꓚꓬꓹ ꓡꓳ꓿ ꓙꓱ-ꓡꓲ-ꓘꓳ ꓡꓳ ꓒꓱ ꓗꓪ ꓐ-ꓕꓲ-ꓟꓲ-ꓪꓴ ꓟꓲ ꓔ ꓟ ꓕꓱ ꓟ ꓠꓯ ꓙ ꓖꓴ ꓘꓶꓽ ꓗꓪ ꓜꓻ ꓓꓰꓽˍ ꓢꓲ ꓠꓲ ꓘꓳꓽ ꓦ ꓒꓴ ꓕꓲ ꓕꓴ ꓠꓱꓸ ꓦꓱꓽ ꓕꓲ ꓕꓴ ꓔꓬ ꓢꓴ ꓟ ꓥꓳ꓿ ꓖꓳ ꓡꓱ ꓥ ꓕꓯ ꓬꓰ-ꓢꓴ ꓡ ꓕꓯ ꓠ-ꓢ-ꓡꓱ ꓢꓴ ꓬꓰ-ꓢꓴ ꓥꓪ ꓔꓯ ꓫꓱꓸ ꓤ ꓙ ꓡꓯ ꓐꓰ ꓓꓰꓽˍ ꓕꓯ ꓬꓲ ꓔꓯ ꓗꓽ ꓔ ꓢꓴ ꓗꓽ ꓘꓶꓻ ꓙꓳˍ ꓠꓴ ꓔꓯ ꓫꓱꓸ ꓤ ꓠꓬꓲ ꓪꓽ ꓟꓶ ꓕꓱ ꓗꓪ ꓟꓸ ꓟꓲ ꓚ ꓡꓰ ꓡꓯꓼ ꓟꓽ ꓕꓱ ꓙ ꓖꓴ ꓫꓱꓽ ꓡꓰ ꓡꓯꓼ ꓟꓽ ꓕꓱ ꓠꓴ ꓮꓸ ꓫꓵ ꓕꓽ ꓘꓴ ꓗꓹ ꓪ ꓔꓳ ꓧꓶꓽˍ ꓟ ꓓꓰꓽ ꓥꓪ ꓗꓽ ꓢꓴˍ ꓟꓲ ꓙꓳˍ꓿ ꓖꓳ ꓡꓱ ꓥ ꓟꓲ ꓐ-ꓕꓲ-ꓟꓲ-ꓪꓴ ꓕꓱ ꓟ ꓖꓳ ꓡꓱ ꓟꓽ ꓐꓯ ꓠꓲꓹ ꓟ ꓫꓵ ꓫꓵ ꓡꓯꓼ ꓫꓵ ꓡꓯꓼ ꓫꓵ ꓘꓴˍ ꓕꓯ ꓬꓰ-ꓢꓴ ꓦꓰꓼ ꓡꓰ ꓢꓲ ꓔ ꓑꓳꓸ ꓧꓳꓽ ꓔꓯꓹ ꓡꓯ ꓐꓯˍ ꓡꓳ꓿ ꓠꓴ ꓘꓴˍ ꓡꓳ ꓟ ꓥꓪ ꓠꓴ ꓔꓯ ꓮꓸ ꓫꓵ ꓬꓰ ꓙ ꓠꓲꓹ ꓝꓲ ꓠꓲꓹ ꓫꓵˍ ꓡ ꓐꓯˍ ꓕꓯ ꓟꓸ ꓒꓽꓳ ꓥꓪ ꓠꓬꓲ ꓟꓳꓻ ꓡ ꓠꓲꓹ ꓫꓵˍ ꓡꓳ ꓐꓰ ꓐꓯ ꓖꓶ ꓗꓷꓳ꓿ ꓖꓳ ꓕꓯ ꓐ-ꓕꓲ-ꓟꓲ-ꓪꓴ ꓠꓬ ꓦꓵꓻ ꓕꓯˍ ꓡꓰ ꓟꓬ ꓔꓶ ꓢꓴ ꓥ ꓥ ꓟꓲ ꓠꓬꓲ ꓟꓳꓻ ꓡꓳ꓿ ꓖꓳ ꓕꓯ ꓠꓬꓲ ꓟꓳꓻ ꓡ ꓗꓸ ꓠꓯꓸ ꓪꓴꓸ ꓗꓪ ꓟꓽ ꓠꓬꓹ ꓦꓬꓼ ꓜꓻ ꓓꓰꓽ ꓖꓴ ꓟ ꓗꓪ ꓟꓽ ꓔꓬ ꓦꓲ ꓮꓸ ꓫꓵ ꓬꓰ ꓬꓲ ꓠꓬ ꓬꓰ-ꓢꓴˍ ꓐꓰ ꓕꓲ ꓛꓳ ꓞꓳ ꓜꓳ ꓞꓳ ꓟꓯꓼ ꓗꓸ ꓠꓯꓸ ꓛꓳ ꓙꓰˍ ꓥ ꓐꓯˍ꓿ ꓐ-ꓕꓲ-ꓟꓲ-ꓪꓴ ꓠꓬ ꓐꓴ ꓞꓶꓽ ꓐ ꓢ ꓖꓪꓽ ꓢꓴ ꓥ ꓢꓲ ꓠꓲ ꓮꓽ ꓠꓱ ꓗꓪ ꓟ ꓦꓬꓼ ꓠꓬꓲ ꓗꓪ ꓠꓬ ꓐꓴ ꓞꓶꓽ ꓓꓽ ꓟ ꓕꓲ ꓘꓳꓹ ꓪ ꓪꓴ ꓡ ꓕꓯ ꓙꓽ ꓧꓶꓹ ꓕꓲ ꓛꓳ ꓧꓶ ꓬꓲꓻ ꓐꓵ ꓡꓰꓳ ꓟ ꓘꓳꓽ ꓓꓳ ꓡꓰꓳ ꓟ ꓮꓽ ꓙꓵ ꓡꓰ ꓬꓲꓳ ꓫꓵꓽ ꓐ-ꓕꓲ-ꓟꓲ-ꓪꓴ ꓡꓰ ꓥꓳ꓿ ꓖꓳ ꓡꓱ ꓥ ꓟꓲ ꓬꓰ-ꓢꓴ ꓡꓰ ꓡꓯꓼ ꓟ ꓠꓴ ꓔꓯ ꓘꓴˍ ꓟ ꓢꓲ ꓒꓽ ꓠꓴ ꓔꓯ ꓘꓴˍ ꓟ ꓐꓯ ꓓꓽ ꓐꓯ ꓞꓲ ꓡꓵꓸ ꓡꓳ ꓧꓳ ꓢꓲ ꓠꓲ ꓚ ꓚ ꓔꓷꓹ ꓦꓲ ꓓꓴ ꓟ ꓖꓲ ꓓꓴ ꓟ ꓥ ꓪ꓿ ꓖꓳ ꓡꓱ ꓙꓰ ꓪꓴꓸ ꓗꓪ ꓚꓳꓸ ꓠꓯꓼ ꓠꓲ ꓠꓬꓲ ꓟꓳꓼ ꓡ ꓗꓸ ꓠꓯꓸ ꓠꓽ ꓜꓻ ꓓꓰꓽ ꓖꓴ ꓗꓷ ꓟꓽ ꓔꓬꓳ꓿ ꓬꓰ-ꓢꓴˍ ꓐꓰ ꓕꓲ ꓛꓳ ꓫꓱꓽ ꓙꓰ ꓪ꓿ ꓠꓬꓲꓸ ꓟꓲ ꓫꓸ ꓟꓴˍ ꓟ ꓬꓲ ꓟ ꓢꓶꓽ ꓡꓲꓸ ꓟ ꓕꓲ ꓟ ꓠꓬ ꓢꓲ ꓒꓽ ꓐꓰ ꓕꓲ ꓛꓳ ꓫꓱꓽˍ ꓟ ꓕꓱ ꓟ ꓥꓳ꓿ ꓢꓲ ꓒꓽ ꓐꓰ ꓕꓲ ꓛꓳ ꓮ ꓡꓲ ꓢꓲ ꓫꓱꓽˍ ꓡ꓿ ꓟ-ꓕꓲ 11 ꓕꓱ 29 ꓝꓲ ꓠꓯꓸꓼ ꓗꓪ ꓡꓳꓸ ꓠꓬ ꓕꓯ ꓥꓪ ꓡ ꓡꓰ ꓝꓶꓸ ꓢꓲ ꓥꓪ ꓔꓯ ꓢꓳ ꓡꓯ꓾ ꓥꓪ ꓡ ꓡꓰ ꓟꓯꓻ ꓢ ꓡꓳ꓾ ꓥꓪ ꓶˍ ꓟꓲ ꓡꓳꓻˍ ꓡꓳ꓿ ꓕꓱ ꓟ ꓠꓬ ꓞꓳ ꓟꓴꓽ ꓕꓲ ꓣꓳ ꓠꓬ ꓢꓯꓸ ꓥꓳ꓿ ꓮꓸ ꓠꓬꓲꓽ ꓛꓬ ꓖꓽ ꓡꓰ ꓥ ꓠꓬ ꓮꓸ ꓟꓴꓽ ꓛꓬ ꓖꓽ ꓡꓰ ꓡꓽ ꓡꓲ ꓐꓯˍ ꓟ ꓠꓬ ꓢꓲ ꓓꓵꓽ ꓕꓲ ꓪꓴꓻ ꓟ ꓕꓲ ꓗꓪ ꓝꓲꓸ ꓦ ꓓꓴ ꓕꓲ ꓛꓱꓽ ꓕꓲ ꓟ ꓕꓲ ꓛꓱꓽ ꓕꓲ ꓘꓹ ꓕꓲ ꓛꓱꓽ ꓕꓲ ꓘꓹ ꓝꓲꓸ ꓬꓲ ꓕꓲ ꓫꓬ ꓖꓽ ꓡꓰ ꓟ ꓗꓷ ꓢꓲ ꓠꓲ ꓖꓳ ꓓꓳ ꓖꓳ ꓓꓳ ꓖꓳ ꓚꓪ ꓕꓲ ꓫꓵꓽ ꓟ ꓮꓸ ꓠꓬꓲꓽ ꓛꓬ ꓡꓯꓸ ꓪꓴꓽ ꓟ ꓐꓯ ꓐꓯ ꓥꓳ꓿ ꓳꓸ ꓟ ꓔꓯ ꓝꓲꓸ ꓢꓲ ꓡꓰ ꓐꓯˍ ꓟ ꓥ꓿ ꓠꓴ ꓫꓸ ꓟꓴ ꓠꓲꓹ ꓫꓸ ꓟꓴ ꓐꓯ ꓥꓳ ꓟ ꓠꓯꓹ ꓗꓷ ꓬꓰ-ꓢꓴ ꓗꓸ ꓠꓯꓸ ꓐ-ꓕꓲ-ꓟꓲ-ꓪꓴ ꓛꓳ ꓙˍ ꓟ ꓡꓰ ꓐꓰ ꓬꓰ-ꓢꓴ ꓕꓲ ꓑꓶꓸ ꓝꓶꓸ ꓣꓳ ꓕꓲ ꓑꓶꓸ ꓝꓶꓸ ꓕꓯ ꓡꓳꓹ ꓫꓴ꓿ ꓮ ꓡꓲꓳ ꓐꓯ ꓠꓬ ꓬꓰ-ꓢꓴ ꓡ ꓡꓲ ꓟ ꓬꓰ-ꓢꓴ ꓕꓲ ꓗꓪ ꓝꓶꓸ ꓣꓳ ꓕꓲ ꓗꓪ ꓝꓶꓸ ꓓꓰꓽ ꓓꓶꓽ ꓕꓲ ꓪꓽ ꓙꓰ ꓡꓯ꓿ ꓥꓪ ꓡ ꓡꓲ ꓟꓯꓻ ꓢ ꓡꓳ꓾ ꓥꓪ ꓶˍ ꓟꓲ ꓡꓳꓻˍ ꓡꓳ꓿ ꓠꓴ ꓡ ꓡꓲ ꓟ ꓛꓬ ꓦꓲ꓾ ꓠꓲꓽ ꓡ ꓡꓲ ꓟ ꓛꓬ ꓦꓲ꓾ ꓠꓬꓲꓸ ꓟꓲ ꓢꓲ ꓒꓽ ꓡ ꓡꓲ ꓝꓶꓸ ꓡꓯ ꓐꓯˍ ꓟ ꓬꓲ ꓟ ꓟꓲꓽ ꓥ꓿ ꓖꓳ ꓡꓱ ꓠꓬꓲ ꓕꓲ ꓛꓳꓺꓼ ꓙ ꓖꓴ ꓫꓱꓽˍ ꓟ ꓕꓲ ꓛꓳꓺꓼ ꓟꓲꓽ ꓣꓱꓽˍ ꓟ ꓥ ꓡꓳ꓿ ꓬꓳ-ꓦ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓛꓲ ꓡ ꓥ ꓐꓯꓳ꓿ ꓮ ꓠꓯ ꓢ ꓘꓪ ꓛꓲ ꓡ ꓐꓯ ꓓꓴ ꓟ ꓠꓽ ꓢ ꓘꓪ ꓟ ꓔꓯ ꓚꓲꓸ ꓚ ꓠꓬꓲ ꓕꓽ ꓮꓽ ꓟꓬꓹ ꓫꓵ ꓚꓲꓸ ꓚ ꓓꓴ ꓙꓳ꓿ ꓣꓳ ꓠꓽ ꓫꓵꓻ ꓦꓬꓼ ꓠꓬꓲ ꓛꓲ ꓓꓴ ꓟ ꓔꓯ ꓢ ꓘꓪ ꓐꓯ ꓠꓬ ꓟꓽ ꓥ꓿ ꓬꓲ ꓫꓵꓻ ꓬꓲ ꓙꓵ ꓛꓲ ꓫꓳꓸ ꓡꓯꓼ ꓫꓳꓸ ꓗꓷ ꓕꓽ ꓖꓶ ꓠꓲ ꓡꓯꓼ ꓒꓬꓸ ꓗ ꓬꓰ ꓗꓳ ꓓꓵꓽ ꓕꓲ ꓐꓶꓽ ꓫꓵꓻ ꓕꓽ ꓢ ꓘꓪ ꓥꓳ꓿ ꓐꓱ ꓓꓴꓽˍ ꓐꓱ ꓖꓶ ꓢ ꓘꓪ ꓥꓳ꓿ ꓣꓳ ꓓꓵꓽ ꓙˍ ꓟ ꓬꓲ ꓟꓽ ꓠ ꓪ꓿ ꓮꓸ ꓫꓵ ꓮꓸ ꓫꓵ ꓫꓸ ꓪ ꓕꓱ ꓟꓽ ꓠ ꓟꓷꓽ ꓠꓷꓹ ꓚꓵꓹ ꓚꓵꓹ ꓗ ꓡ ꓖꓶ ꓠꓲ ꓢ ꓘꓪ ꓥꓳ꓿ ꓬꓲ ꓟꓽ ꓠꓺꓳ꓿ ꓖꓳ ꓡꓱ ꓠꓬꓲ ꓬꓰ-ꓢꓴ ꓡꓰ ꓐꓯ ꓕꓯ ꓟꓽ ꓟꓲ ꓬꓰ ꓕꓽ ꓡꓰ ꓢ ꓘꓪ ꓟꓽ ꓛꓲ ꓡ ꓕꓽ ꓡꓰ ꓥꓪ ꓔꓯ ꓢꓲ ꓩꓴ ꓡ ꓢꓴ ꓟꓲꓽ ꓣꓳ ꓬꓰ ꓡꓯ ꓐꓰ ꓪꓴꓸ ꓔꓬ ꓟ ꓐꓰ ꓕꓱ ꓡꓰ ꓠꓬꓲꓸ ꓟꓲ ꓬꓰ-ꓢꓴ ꓔꓯ ꓫꓸ ꓟꓴˍ ꓟ ꓪꓴ-ꓢ ꓔꓯ ꓫꓸ ꓟꓴˍ ꓟ ꓬꓲ ꓟ ꓢꓶꓽ ꓡꓲ ꓟ ꓕꓲ ꓟ ꓡ ꓮ ꓡꓲ ꓥ ꓟꓲ ꓕꓲ ꓛꓳꓺꓼ ꓕꓲ ꓠꓲꓹ ꓕꓲ ꓪꓺꓼ ꓟꓲꓽ ꓣꓱꓽ ꓖꓬ ꓟ ꓥ ꓐꓷˍ꓿ ꓠꓬꓲꓸ ꓟꓲ ꓣꓳ ꓖꓶ ꓟꓲꓽ ꓣꓱꓽ ꓛꓳꓽ ꓒꓯꓹ ꓕꓲ ꓠꓲꓹ ꓕꓲ ꓪꓺꓼ ꓟꓲꓽ ꓣꓱꓽ ꓕꓽ ꓮꓽ ꓘꓶꓸ ꓪꓽ ꓡꓯꓽ ꓘꓳ ꓗꓸ ꓛꓲ꓿ ꓪꓰ ꓤ ꓕꓲ ꓟ ꓣꓳ ꓕꓲ ꓘꓹ ꓓꓵꓽ ꓧꓪꓸ ꓠꓬꓲꓸ ꓢꓳ ꓟꓵꓽ ꓗꓪ ꓙꓰ ꓢꓲ ꓠꓲ ꓪꓰ ꓤ ꓐꓴ ꓖꓰ ꓕꓽ ꓦ ꓪꓽ ꓦꓲ ꓢꓲ ꓒꓽ ꓟ ꓐꓰ ꓕꓲ ꓛꓳꓺꓼ ꓟꓲꓽ ꓣꓱꓽ ꓠ ꓔ ꓕꓽ ꓕꓲ ꓠꓬꓲ ꓟꓲꓽ ꓣꓱꓽ ꓗꓷ ꓕꓽ ꓦꓲ ꓢꓲ ꓒꓽ ꓔꓯ ꓫꓸ ꓔꓳꓸ꓿ ꓗꓸ ꓛꓲˍ ꓥ꓿ ꓮꓸ ꓫꓵ ꓬꓲ ꓖꓶ ꓜꓽ ꓡ ꓖꓶ꓾ ꓮꓸ ꓫꓵ ꓖꓶ ꓜꓽ ꓡ ꓖꓶ꓾ ꓠꓲꓹ ꓟ ꓪꓴꓽ ꓡꓯ ꓡꓯꓼ ꓕꓲ ꓛꓳꓺꓼ ꓕꓲ ꓠꓲꓹ ꓕꓲ ꓪꓽ ꓗ ꓡꓰ ꓥ꓿ ꓢꓳ ꓠꓽ ꓕꓵꓼ ꓕꓵꓼ ꓟꓲꓽ ꓬꓰ ꓫꓬꓼ ꓢꓲ ꓦꓯꓸ ꓟꓴ ꓘꓶꓽ ꓶꓼ ꓡꓶꓽ ꓢꓲ ꓠꓲ ꓡꓽ ꓡ ꓢꓲ ꓣꓳꓽ ꓕꓲ ꓠꓬꓲ ꓠꓬꓹ ꓠꓬꓹ ꓢꓲ ꓡꓯꓼ ꓙ ꓙꓽ ꓡꓯꓼ ꓐꓯ ꓕꓽ ꓫꓸ ꓔꓳ ꓔꓳ ꓟꓽ ꓔ ꓡ꓿ ꓖꓳ ꓟ ꓡꓰ ꓐꓰ ꓠꓬꓲꓸ ꓟꓲ ꓣꓳꓽ ꓢꓲ ꓒꓽ ꓐꓰ ꓕꓲ ꓛꓳꓺꓼ ꓟꓲꓽ ꓬꓰˍ ꓟ ꓠꓬ ꓕꓲ ꓠꓲꓹ ꓕꓲ ꓪꓽ ꓗ ꓡ ꓚꓱꓹ ꓫꓸ ꓟꓴˍ ꓟ ꓚꓱꓹ ꓫꓸ ꓟꓴ ꓠꓲꓹ ꓑꓶꓸ ꓓꓴ ꓮꓽ ꓢꓳ ꓐ-ꓕꓲ-ꓟꓲ-ꓪꓴ ꓥ ꓟꓲ ꓬꓲ ꓖꓳ ꓡꓱ ꓙ ꓖꓴ ꓗꓪ ꓓꓻ ꓜꓰꓽ ꓠꓬꓲˍ ꓟ ꓓꓻ ꓡ ꓕꓽ ꓬꓰ-ꓢꓴˍ ꓐꓰ ꓕꓲ ꓛꓳꓺꓼ ꓟꓲꓽ ꓬꓰ ꓙꓰ ꓕꓽ ꓮꓳ ꓡꓰ ꓫꓸ ꓟꓴˍ ꓟ ꓬꓲ ꓟ ꓢꓶꓽ ꓠꓽ ꓮ ꓠꓯ ꓠꓴ ꓔꓯ ꓫꓸ ꓟꓴ ꓟ ꓣꓳ ꓖꓶ ꓠꓲ ꓕꓲ ꓫꓵꓽ ꓟꓵꓽ ꓗꓪ ꓠꓽ ꓪꓴꓸ ꓡꓰ ꓥꓳ ꓟ ꓞꓳ ꓪꓴꓽ ꓞꓳ ꓟ ꓔꓯ ꓠꓴ ꓕꓲ ꓫꓵꓽ ꓓꓰꓽ ꓓꓴ ꓬꓰ ꓕꓽ ꓬꓲ ꓔꓯ ꓕꓲ ꓫꓵꓽ ꓬꓰ ꓙ ꓠ ꓔ ꓥꓳ꓿ ꓬꓲ ꓟꓲꓽ ꓕꓲ ꓟꓲꓽ ꓬꓰ ꓙ ꓕꓽ ꓢꓲ ꓠꓲ ꓬꓲ ꓠꓲꓽ ꓟ ꓖꓶ ꓢ ꓬꓲ ꓕꓽ ꓢꓲ ꓠꓲ ꓫꓸ ꓟꓴ ꓟ ꓬꓲ ꓖꓶ ꓠꓲ ꓣꓳ ꓔꓯ ꓫꓸ ꓟꓴ ꓠꓲꓹ ꓣꓳ ꓖꓶ ꓬꓲ ꓔꓯ ꓫꓸ ꓟꓴ ꓠꓲꓹ ꓙꓳˍ ꓟ ꓕꓲ ꓛꓳꓺꓼ ꓟꓲꓽ ꓬꓰˍ ꓟ ꓠꓬ ꓫꓸ ꓟꓴˍ ꓟ ꓬꓲ ꓟ ꓢꓶꓽ ꓓꓽ ꓟ ꓥ ꓐꓷ ꓐꓰ ꓡꓲ ꓘꓶꓽ ꓕꓲ ꓗꓪ ꓥ꓿ ꓬꓲꓼ ꓤ ꓠꓬꓲ ꓤ ꓐꓴ ꓖꓳ ꓟ ꓡꓰ ꓟꓽ ꓞꓲ ꓥꓪꓽ ꓟ ꓕꓲ ꓟ ꓬꓲ ꓚꓰ ꓬꓲ ꓪꓴꓸ 14 ꓕꓱ 20 ꓝꓲ ꓗꓪ꓾ ꓬꓲ ꓚꓰ ꓬꓲ ꓪꓴꓸ 14 ꓕꓱ 20 ꓝꓲ ꓕꓱ ꓗꓪ ꓕꓱ ꓡꓱ ꓐꓳ ꓔ ꓡꓳ꓿ 20 ꓝꓲ ꓠꓴ ꓔꓯ ꓛꓴꓽ ꓙꓳ ꓢꓴ ꓐꓴ ꓔꓯ ꓡꓯꓼ ꓒꓯꓹ ꓗꓪ ꓡꓯꓼ ꓙꓱ ꓖꓶ ꓡ ꓢꓴ ꓟꓳꓸ ꓡꓳꓹ ꓬꓰˍ ꓟ ꓪꓴ-ꓢ ꓔꓯ ꓶꓼ ꓥꓳꓽ ꓙꓱꓽ ꓖꓶ ꓐꓯˍ ꓡꓳ꓿ ꓖꓳ ꓕꓯ ꓮ-ꓐ-ꓡ-ꓦ ꓡꓰ ꓬꓲ ꓔꓯ ꓙꓳˍ ꓟ ꓮꓽ ꓙꓵ ꓗꓪ ꓐꓰ ꓞꓲ ꓐꓱ ꓕꓲ ꓐꓱ ꓖꓶˍ ꓡꓳ꓿ ꓮ-ꓐ-ꓡ-ꓦ ꓠꓬ ꓢꓳ-ꓓꓳ-ꓟ ꓐꓰ ꓳ-ꓟꓷ-ꓡ ꓢꓴ ꓡꓳꓽ ꓔꓶꓽ ꓐꓴ ꓔꓯ ꓡꓳꓽ ꓔꓯꓹ ꓙꓰˍ ꓕꓯ ꓢ ꓦ 18 ꓣꓳ ꓟ ꓧꓳꓽ ꓔ ꓢꓲ ꓠꓲ ꓢꓳ-ꓓꓳ-ꓟ ꓡꓳ ꓒꓱ ꓗꓪ ꓐꓰ ꓡꓳꓽ ꓔꓯꓹ ꓙꓰ ꓢꓴ ꓕꓲ ꓟ ꓔꓯ ꓖꓼ ꓬꓰ ꓢꓲ ꓠꓲ ꓚꓬꓴ ꓠꓹ ꓟ ꓐꓱ ꓖꓼ ꓩꓴ ꓡ ꓪ꓿ ꓖꓼ ꓩꓴ ꓡ ꓕꓯ ꓖꓼ ꓧꓪ ꓡꓰꓳ ꓡꓽ ꓡꓳ꓿ ꓡꓳꓽ ꓔꓶꓽ ꓐꓴ ꓖꓶ ꓢꓳ-ꓓꓳ-ꓟ ꓢꓴ ꓖꓼ ꓙꓵ ꓡꓲ ꓪ ꓡꓰꓳ꓿ ꓛꓴꓽ ꓙꓳ ꓢꓴ ꓠꓲ ꓦꓳ ꓔꓯꓹ ꓙꓰˍ ꓟ ꓗꓪ ꓖꓳ ꓕꓯ ꓒꓵꓽ ꓶˍ ꓟꓲ ꓪ ꓡꓰꓳ꓿ ꓖꓳ ꓕꓯ ꓪꓴ-ꓢ ꓔꓯ ꓫꓸ ꓟꓴˍ ꓟ ꓠꓲꓹ ꓟ ꓢ ꓦ 18 ꓣꓳˍ ꓠꓲ ꓕꓱ ꓡꓱ ꓧꓪꓸ ꓡꓱ ꓫꓵꓽ ꓠꓽ ꓪꓴ-ꓢ ꓠꓴ ꓫꓸ ꓟꓴ ꓟ ꓪꓴ-ꓢ ꓳ ꓐꓯ ꓢꓲ ꓠꓲ ꓮ-ꓐ-ꓡ-ꓦ ꓠꓬ ꓬꓲ ꓠꓲꓹ ꓟ ꓗꓪ ꓫꓸ ꓟꓴ ꓐꓯ ꓪ꓿ ꓫꓸ ꓟꓴ ꓐꓯ ꓕꓯ ꓢ ꓡꓱ ꓪ ꓔꓲ ꓟꓶꓽ ꓛꓲ ꓫꓵ ꓔꓶ ꓕꓳ ꓕꓲ ꓣꓳ ꓟ ꓖꓼ ꓟꓲ ꓮ-ꓐ-ꓡ-ꓦ ꓔꓯ ꓚꓬ ꓘꓶꓽ ꓞꓳ ꓡ ꓐꓷ꓿ ꓖꓳ ꓡꓱ ꓗꓷ ꓡꓰ ꓕꓯ ꓫꓸ ꓟꓴ ꓠꓲꓹ ꓑꓶꓸ ꓓꓴ ꓮ-ꓐ-ꓡ-ꓦ ꓟꓶˍ ꓟ ꓗꓪ ꓐꓰ ꓞꓲ ꓐꓱ ꓕꓲ ꓐꓱ ꓟ ꓟꓶꓽ ꓛꓲ ꓫꓵ ꓔꓶ ꓪꓴ-ꓢ ꓔꓲ ꓒ ꓔꓯ ꓡꓯꓼ ꓙꓱ ꓗꓷꓳ ꓙꓳ꓿ ꓟꓶꓽ ꓛꓲ ꓫꓵ ꓔꓶ ꓠꓲꓹ ꓥ ꓟꓲ ꓶꓼ ꓥꓳꓽ ꓙꓱꓽ ꓖꓶˍ ꓙꓳ ꓮ-ꓐ-ꓡ-ꓦ ꓔꓯ ꓕꓱ ꓡꓱ ꓐꓯˍ ꓐꓷˍ꓿ ꓪꓴꓸ ꓔꓯ ꓫꓸ ꓟꓴˍ ꓟ ꓬꓲ ꓟ ꓢꓶꓽ ꓕꓱ ꓟ ꓠꓽ ꓠꓲ ꓞꓲ ꓐꓱ ꓕꓲ ꓐꓱ ꓡꓲ ꓓꓴ ꓟ ꓞꓲ ꓐꓱ ꓕꓲ ꓐꓱ ꓖꓶˍ ꓓꓴ ꓟ ꓥ ꓐꓷˍ ꓟ ꓮꓽ ꓠꓱ ꓗꓪ ꓟ ꓬꓲ ꓚꓰꓹ ꓪꓴꓸ 14 ꓕꓱ 20 ꓝꓲꓸ ꓗꓪ ꓥ ꓟꓲ ꓮ-ꓐ-ꓡ-ꓦ ꓶꓼ ꓛꓳ ꓡ ꓕꓽ ꓞꓲ ꓐꓱ ꓕꓲ ꓐꓱ ꓟ ꓟꓶꓽ ꓛꓲ ꓫꓵ ꓔꓶ ꓔꓯ ꓦꓵꓻ ꓡ ꓠꓬꓲ ꓟꓽ ꓙꓳˍ ꓟ ꓫꓵꓻ ꓠꓬꓲ ꓟꓽ ꓙꓳˍ ꓟ ꓢ ꓡꓱꓽ ꓪ ꓔꓲ ꓔꓯ ꓪꓴ-ꓢ ꓬꓲ ꓔꓲ ꓒ ꓔꓯ ꓖꓶ ꓗꓴꓸ ꓐꓰ ꓢꓷ ꓪ ꓓꓻ ꓥ ꓛꓳ ꓒꓯꓹ ꓐꓴ꓿ ꓖꓳ ꓟ ꓠꓬ ꓫꓸ ꓟꓳ ꓟꓽ ꓬꓲ ꓟꓽ ꓢꓶ ꓫꓸ ꓟꓳ ꓐꓯ ꓕꓯ ꓪꓴ-ꓢ ꓡꓰ ꓥꓪ ꓔꓯ ꓟꓽ ꓠ ꓟꓽ ꓒꓬꓽ ꓒꓴ ꓒꓴ ꓧꓪ ꓪ ꓡ ꓝꓲˍ ꓠꓬꓲ ꓪꓴ-ꓢ ꓠꓴ ꓔꓯ ꓫꓸ ꓟꓳ꓾ ꓪꓴ-ꓢ ꓠꓴ ꓔꓯ ꓫꓸ ꓟꓳ ꓐꓯ ꓢꓲ ꓠꓲ ꓣꓳ ꓟꓶˍ ꓟ ꓗꓪ ꓐꓰ ꓞꓲ ꓐꓱ ꓡꓲ ꓠꓹ ꓟ ꓟꓲ ꓪꓴ-ꓢ ꓠꓲꓹ ꓡꓶꓽ ꓥ꓿ ꓟ-ꓕꓲ 22 ꓕꓱ 21 ꓝꓲꓸ ꓗꓪ ꓬꓰ-ꓢꓴ ꓡꓰ ꓟꓸ ꓔꓺꓳ꓿ ꓠꓴ ꓪꓴ-ꓢ ꓔꓯ ꓞꓲ ꓐꓱ ꓔꓲ ꓓꓻ ꓡ ꓔꓲ ꓟꓽ ꓓ ꓡ꓾ ꓢꓲ-ꓢ ꓔꓯ ꓬꓲ ꓫꓴꓸ ꓐꓶ ꓓꓻ ꓡ ꓐꓶ ꓟꓽ ꓓ ꓡ ꓐꓰ ꓐꓯ ꓡ ꓕꓽ ꓬꓰ-ꓢꓴ ꓠꓬ ꓡꓰ ꓐꓯˍ꓾ ꓒꓴ ꓟ ꓔꓯꓹ ꓡꓯ ꓮꓽ ꓟ ꓐꓬꓱꓽ ꓥ ꓡ꓾ ꓢꓲ-ꓢ ꓐꓬꓱꓽ ꓮꓸ ꓫꓵ ꓥ ꓡ꓾ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓡꓲ ꓖꓶ ꓕꓱ ꓡꓱ ꓟꓸ ꓩꓴ ꓡ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓪꓴ-ꓢ ꓔꓯ ꓞꓲꓽ ꓬꓲ ꓙꓳ ꓫꓸ ꓟꓳ ꓫꓸ ꓟꓳ ꓠꓲꓹ ꓙꓳˍ ꓕꓯ ꓟꓶˍ ꓟ ꓗꓪ ꓐꓰ ꓥ ꓟꓲ ꓞꓲ ꓐꓱ ꓕꓲ ꓐꓱ ꓕꓱ ꓟ ꓔꓲꓸˍ ꓟ ꓥ ꓟꓲ ꓫꓸ ꓟꓳˍ ꓟ ꓬꓲ ꓟ ꓢꓶꓽ ꓬꓲ ꓘꓴꓸ ꓓꓽ ꓟ ꓥꓳ꓿ ꓫꓸ ꓟꓳ ꓫꓸ ꓟꓳ ꓐꓯ ꓢꓲ ꓟꓲꓽ ꓦꓲ ꓓꓰꓽ ꓐꓯ ꓠꓬꓹ ꓖꓶ ꓠꓲ ꓮꓸ ꓫꓵ ꓙꓲ ꓖꓴ ꓟꓽ ꓙꓳ꓿ ꓙꓳˍ ꓙꓳˍ ꓠꓯ ꓕꓲ ꓧꓪꓸ ꓧꓪꓸ ꓠꓴ ꓔꓯ ꓥꓳꓽ ꓕꓲ ꓟ ꓓꓵꓽ ꓙ ꓠꓬꓲ ꓠꓯꓸ ꓠꓴ ꓠꓬꓲꓽ ꓣꓳ ꓡꓯ ꓠꓬꓲꓽ ꓣꓳ ꓕꓲ ꓡꓲꓸ ꓔꓯ ꓮꓽ ꓘꓶꓹ ꓬꓰ ꓙ ꓦꓳ꓿ ꓕꓲ ꓣꓳ ꓔꓯ ꓮꓽ ꓟꓬꓹ ꓔꓳꓸ ꓡꓰ ꓬꓰ ꓙ ꓦ ꓕꓽ ꓖꓳ ꓣꓳ ꓟ ꓖꓶ ꓫꓸ ꓟꓳ ꓐꓯ ꓕꓲ ꓟ ꓖꓶ ꓫꓸ ꓟꓳ ꓐꓯ ꓢꓲ ꓡꓯꓼ ꓫꓴ ꓤ ꓕꓲ ꓫꓵꓽ ꓡꓳꓸ ꓡꓳꓸ ꓔꓯꓹ ꓡ ꓢꓲ ꓫꓸ ꓟꓳ ꓐꓯ ꓢꓲ ꓟ ꓐꓰ ꓟꓷꓽ ꓠꓷꓹ ꓘꓶꓽ ꓖꓳ ꓠꓲ ꓫꓸ ꓟꓳ ꓐꓯ ꓟ ꓮꓸ ꓫꓵ ꓟꓽ ꓫꓱꓸ ꓮꓽ ꓘꓳ ꓓꓴ ꓟꓽ ꓙꓳ ꓟꓽ ꓔ ꓡ꓿ ꓮ ꓡꓲ ꓥ ꓟꓲ ꓘꓶꓽ ꓖꓳ ꓠꓲ ꓐꓯ ꓟ ꓠꓬ ꓪꓴꓸ ꓠꓬꓲ ꓟꓽ ꓒꓵꓽ ꓥꓳ꓿ ꓖꓳ ꓡꓱ ꓥ ꓟꓲ ꓬꓲ ꓡꓯꓼ ꓕꓲ ꓬꓰ ꓓꓳ ꓡ ꓟ ꓬꓲ ꓐꓶꓹ ꓒꓵꓽ ꓠꓴ ꓡꓯꓼ ꓟꓽ ꓥ꓿ ꓖꓳ ꓡꓱ ꓠꓬꓲ ꓪꓴ-ꓢ ꓔꓯ ꓫꓸ ꓟꓳ ꓐꓯ ꓕꓽ ꓟꓽ ꓠꓹ ꓟꓽ ꓒꓬꓽ ꓠꓬꓲ ꓫꓸ ꓟꓳ ꓧꓪꓸ ꓧꓪ ꓕꓲ ꓘꓳꓼ ꓡꓳꓹ ꓡ ꓠꓬꓲ ꓫꓸ ꓟꓳ ꓮꓽ ꓡ ꓟꓶ ꓘꓳ ꓫꓵꓽ ꓛꓲ ꓡ ꓓꓴ ꓣꓳ ꓪ ꓫꓸ ꓟꓳ ꓫꓸ ꓟꓳ ꓐꓯ ꓠꓬꓲ ꓕꓽ ꓫꓸ ꓟꓳ ꓟꓽ ꓪꓴ-ꓢ ꓥꓪ ꓔꓯ ꓶꓼ ꓛꓳ ꓝꓲˍ ꓠꓬꓲ ꓠꓻ ꓓꓴ ꓗꓪ ꓐꓬ ꓟꓲ ꓚꓱꓹ ꓙ ꓠꓬꓲ ꓫꓸ ꓟꓳ ꓟꓽ ꓐꓯ ꓟ ꓡꓯꓼ ꓫꓴ ꓟ ꓠꓬ ꓞꓲ ꓐꓬꓱ ꓕꓲ ꓐꓬꓱ ꓟ ꓟꓲ ꓜꓱꓽ ꓜꓱꓽ ꓫꓬꓼ ꓐꓷ꓿ ꓕꓱ ꓟ ꓥ ꓟꓲ ꓮꓽ ꓠꓱ ꓮ-ꓐ-ꓡ-ꓦ ꓐꓴ ꓥ ꓟꓲ ꓟꓯꓼ ꓘꓶꓽ ꓗꓪ ꓐꓰ ꓧꓪꓸ ꓡꓰ ꓝꓲ ꓠꓬꓲ ꓪꓴ-ꓢ ꓔꓯ ꓫꓸ ꓟꓳ ꓕꓽ ꓞꓲ ꓐꓬꓱ ꓕꓲ ꓐꓬꓱ ꓡꓲ ꓖꓶˍ ꓐꓷ ꓐꓰ ꓢꓷꓸ ꓪ ꓓꓻ ꓥ꓿ ꓮꓳ ꓟ ꓠꓬ ꓥꓪꓽ ꓟ ꓥꓳ ꓛꓳꓽ ꓟ ꓕꓱ ꓟ ꓬꓲ ꓚꓰ ꓪꓴꓸ 8 ꓕꓱ 20 ꓝꓲ꓾ ꓬꓲ ꓚꓰ ꓪꓴꓸ 8 ꓕꓱ 20 ꓝꓲ ꓗꓪ ꓠꓳ-ꓪ ꓡꓰ ꓬꓲ-ꓧꓳꓽ-ꓧꓪ ꓔꓯ ꓛꓴꓸ ꓔꓲ ꓖꓶˍ ꓟ ꓬꓲ ꓚꓰ ꓪꓴꓸ 8 ꓕꓱ 20 ꓝꓲ꓿ ꓖꓳ ꓕꓯ ꓠꓳ-ꓪ ꓠꓬ ꓬꓲ-ꓧꓳꓽ-ꓧꓪ ꓔꓯ ꓔꓲ ꓖꓴ ꓕꓲ ꓟ ꓜꓶꓻ ꓖꓶ ꓢꓲ ꓫꓬꓻ ꓟ ꓙꓱꓽ ꓤ ꓐꓰ ꓫꓬꓻ ꓟ ꓠꓬꓹ ꓥ ꓕ ꓑꓳꓸ ꓣꓴ ꓢꓲ ꓔꓲ ꓖꓴ ꓕꓯꓽ ꓢꓲ ꓗꓪ ꓔꓲ ꓖꓶˍ ꓡꓳ꓿ ꓓꓽ ꓪꓴꓸ ꓟ ꓪꓴ-ꓢ ꓔꓯ ꓔꓲ ꓖꓶ ꓐꓯ ꓠꓲꓹ ꓫꓵˍ ꓟ ꓬꓲ ꓟꓸ ꓟꓲ ꓥ꓿ ꓮ ꓡꓲꓳ ꓐꓯ ꓠꓬ ꓠꓴꓽ ꓪꓽ ꓦꓲ ꓡꓲ ꓗꓪ ꓕꓲ ꓘꓳꓼ ꓡꓴꓽ ꓗꓹ ꓠꓬꓽ ꓪ꓿ ꓕꓲ ꓘꓳꓼ ꓡꓴꓽ ꓗꓹ ꓠꓬꓹ ꓕꓯ ꓪꓴ-ꓢ ꓡꓰ ꓬꓲꓻ ꓙꓬ ꓢꓱ ꓡꓰ ꓝꓲ ꓢꓲ ꓠꓲ ꓓꓳ ꓡ ꓕꓽ ꓮꓸ ꓫꓵ ꓟꓽ ꓬꓲ ꓧꓶꓸ ꓕꓯ ꓗꓪ ꓬꓲ ꓪꓴꓸ ꓟ ꓦꓲ ꓡꓲ ꓗꓹ ꓘꓶꓽ ꓓꓴ ꓘꓳꓽ ꓜꓲ ꓑꓶꓸ ꓔꓲ ꓠꓲ ꓛꓴ ꓔꓲ ꓓꓴ ꓟ ꓛꓴ ꓔꓲ ꓩꓴ ꓡ ꓪ꓿ ꓫꓬꓹ ꓟ ꓙꓱꓽ ꓤ ꓗꓪ ꓐꓰ ꓪꓴ-ꓢ ꓔꓯ ꓫꓸ ꓟꓳ ꓟ ꓐꓯ ꓢꓲ ꓠꓲ ꓬꓲ ꓪꓴꓸ ꓔꓲ ꓓꓴ ꓔꓲ ꓐꓷ ꓐꓰ ꓢꓷ ꓪ ꓓꓻ ꓡꓳ꓿ ꓙꓵꓽ ꓗ ꓐꓯ ꓟ 15 ꓕꓱ 19 ꓝꓲꓸ ꓗꓪ꓾ ꓙꓵꓽ ꓗ ꓐꓯ ꓟ 15 ꓕꓱ 19 ꓝꓲꓸ ꓗꓪ꓾ ꓠꓴ ꓪꓽ ꓮꓸ ꓠꓬꓲꓽ ꓜꓴꓻ ꓐꓰ ꓛꓵꓼ ꓜꓴ ꓣꓴ ꓜꓴ ꓗꓪ ꓟ ꓬꓲ ꓪꓴꓸ ꓧꓳꓽ ꓔ ꓟ ꓬꓲ ꓑꓸ ꓮꓽ ꓙꓵ ꓠꓬ ꓬꓲꓻ ꓧꓳꓽ ꓧꓪꓽ ꓔꓯ ꓔꓲ ꓚꓰꓸ ꓖꓶ ꓠ ꓗꓹ ꓡꓳ꓿ ꓬꓲ ꓪꓴꓸ ꓧꓳꓽ ꓔ ꓟ ꓮꓸ ꓠꓬꓲꓽ ꓑꓸ ꓔꓯ ꓟꓲꓽ ꓬꓲꓻ ꓝꓲ ꓟꓽ ꓓ꓿ ꓬꓲ ꓪꓴꓸ ꓧꓳꓽ ꓔ ꓟ ꓮ ꓣꓳ ꓑꓸ ꓔꓯˍ ꓟꓲ ꓬꓲ ꓟꓵ ꓞꓶꓽ ꓟꓽ ꓓ꓿ ꓕꓲ ꓘꓳꓼ ꓡꓰ ꓕꓲ ꓘꓳꓼ ꓠꓴˍ ꓐꓰ ꓠꓴ ꓕꓲ ꓦꓲ ꓢꓴ ꓠꓬ ꓙꓱꓽ ꓪꓴꓸ ꓕꓱ ꓟ ꓔꓯ ꓬꓲꓻ ꓧꓳꓽ ꓧꓪꓽ ꓠꓴ ꓪꓽ ꓪꓴ-ꓢ ꓟꓲꓽ ꓙꓬ ꓗꓪ ꓬꓲ ꓡꓰ ꓢꓲ ꓚꓰꓸ ꓔ ꓟ ꓬꓲ ꓔꓶꓸ ꓗꓪ ꓜꓽ ꓠ ꓗꓹ ꓡꓳ꓿ ꓕꓲ ꓗꓪ ꓐꓯ ꓠꓲꓹ ꓫꓸ ꓟ ꓕꓱ ꓟ ꓠꓽ ꓠꓲ ꓠꓴꓽ ꓪꓽ ꓠꓬ ꓬꓲ ꓪꓴꓸ ꓟ ꓪꓴ-ꓢ ꓔꓯ ꓔꓲ ꓖꓶˍ ꓕꓯ ꓡꓳꓽ ꓟꓲ ꓟꓸ ꓟꓲ ꓚ ꓒ ꓕꓲ ꓜꓴ ꓟ ꓠꓲ ꓮꓽ ꓪꓴꓸ ꓔꓲ ꓮꓽ ꓪꓴꓸ ꓔꓲ ꓐꓯ ꓔꓴ ꓕꓲ ꓫꓵꓽ ꓟ ꓳꓸ ꓟ ꓖꓶ ꓠꓴ ꓪꓽ ꓜꓴ ꓟꓽ ꓬꓰ ꓠꓬꓲ ꓠꓬ ꓟꓽ ꓢꓷꓸ ꓥ꓿ ꓬꓰ ꓕꓽ ꓢꓷꓸ ꓢꓷꓸ ꓡ ꓓꓻ ꓥ ꓠꓴꓽ ꓖꓶ ꓮꓽ ꓘꓶꓸ ꓬꓰ ꓟꓽ ꓘꓴ ꓔ ꓖꓳ ꓡꓱ ꓥ ꓟꓲ ꓥꓪ ꓠꓴꓽ ꓖꓶ ꓔꓯ ꓬꓰ ꓫꓵꓽ ꓠꓬ ꓪꓴꓸ ꓔꓽ ꓠꓽ ꓚꓵ ꓚꓵ ꓔꓲ ꓥ ꓚꓰꓼ ꓥ꓿ ꓠꓴ ꓪꓴꓸ ꓡꓰ ꓮꓸ ꓫꓵ ꓐꓯ ꓖꓶ ꓠꓲ ꓬꓲ ꓪꓴꓸ ꓬꓲ ꓪꓴꓸ ꓟ ꓪꓴꓸ ꓡꓰ ꓔꓲ ꓠꓲ ꓮ ꓠꓬꓲ ꓟꓽ ꓥ ꓐꓯˍ ꓟꓲ ꓪꓴ-ꓢ ꓔꓯ ꓪꓴꓸ ꓡꓰ ꓣꓱꓽ ꓙ ꓕꓽ ꓪꓴꓸ ꓡꓰ ꓟꓽ ꓣꓱꓽ ꓙ ꓕꓽ ꓟ ꓔꓶ ꓠꓴ ꓢꓪꓸ ꓦ ꓠꓬꓲ ꓪꓴꓸ ꓡꓰ ꓮꓽ ꓪꓴꓸ ꓔꓲ ꓟ ꓔꓲ ꓩꓴ ꓕꓽ ꓖꓶ ꓠꓲ ꓠꓴ ꓢꓪꓸ ꓦ ꓠꓬꓲ ꓕꓱ ꓡꓱ ꓢꓪꓸ ꓕꓽ ꓢꓲ ꓠꓲ ꓪꓴꓸ ꓕꓽ ꓢꓲ ꓪꓴ-ꓢ ꓐꓯ ꓘꓶ ꓟ ꓠꓬ ꓮꓽ ꓚꓵ ꓚꓵ ꓥ ꓡ꓾ ꓬꓲ ꓖꓳꓽ ꓥ ꓡ꓾ ꓬꓲ ꓑꓲꓹ ꓥ ꓡ꓾ ꓮꓽ ꓔꓳ ꓐꓯ ꓡ ꓐꓯ ꓓꓴ ꓟ ꓪꓴꓸ ꓕꓽ ꓢꓲ ꓚꓬꓹ ꓟꓶ ꓬꓰ ꓟ ꓥ꓿ ꓥ ꓕꓲ ꓠ ꓠꓹ ꓠꓬ ꓮꓯꓼ ꓐꓯ ꓗꓹ ꓠꓬꓲ ꓗꓹ ꓠꓽ ꓮꓸ ꓫꓵꓹ ꓪꓴꓽ ꓡ ꓓꓴ ꓟꓽ ꓙꓳ꓿ ꓖꓳ ꓡꓱ ꓥ ꓟꓲ ꓣꓳ ꓖꓶ ꓠꓲ ꓡꓯꓼ ꓕꓲ ꓜꓽ ꓠꓬꓲ ꓠꓽ ꓔꓳ ꓬꓰ ꓥ꓿ ꓜꓽ ꓠꓬꓲ ꓢꓲ ꓛꓽ ꓛꓽ ꓥ ꓟꓽ ꓛꓽ ꓥ ꓐꓯ ꓓꓴ ꓟ ꓕꓱ ꓡꓱ ꓧꓶꓸ ꓕꓯ ꓥꓪ ꓠꓴꓽ ꓤ ꓠꓱ ꓔ ꓕꓽ ꓬꓲꓻ ꓚꓳ ꓓꓰ ꓢꓴ ꓮ ꓡꓲ ꓟꓸ ꓒ ꓕꓶ ꓜꓽ ꓐꓯ ꓘꓶ ꓟ ꓞꓲ ꓐꓬꓱ ꓔꓯ ꓡꓰ ꓐꓯ ꓙꓳ꓿ ꓮ ꓡꓲ ꓡꓳꓼ ꓬꓲ ꓕꓲ ꓟ ꓢꓯꓸ ꓠꓬꓲ ꓜꓽ ꓐꓯ ꓢꓲ ꓠꓲ ꓮ ꓡꓲ ꓔ ꓐꓷ ꓢꓴ ꓪꓴ-ꓢ ꓕꓳ ꓟ ꓚꓽ ꓚꓽ ꓥ ꓟ ꓥ ꓟꓯꓸ ꓓꓴ ꓟ ꓕꓲ ꓘꓳ ꓟ ꓜꓽ ꓟ ꓙꓳ ꓫꓵꓽ ꓗꓪ ꓖꓶ ꓙꓱ ꓗꓳ ꓣꓳ ꓠꓬꓲ ꓙꓳ ꓩꓴ ꓬꓰ ꓠꓬꓲ ꓥ ꓟꓲ ꓦꓲ ꓟ ꓕꓱ ꓡꓱ ꓩꓴ ꓓ ꓕꓱ ꓡꓱ ꓬꓲ ꓒꓲꓼ ꓬꓲ ꓒꓲꓼ ꓕꓲ ꓙꓳ ꓟ ꓗꓴ ꓑꓳꓸ ꓟ ꓠꓲꓹ ꓟ ꓞꓶꓽ ꓟ ꓮꓽ ꓦ ꓣꓳ ꓔꓯ ꓗꓴ ꓑꓳꓸ ꓟ ꓮꓸ ꓔ ꓞꓲ ꓑꓳꓸ ꓕꓲ ꓑꓳꓸ ꓟ ꓠꓲꓹ ꓒꓲꓼ ꓕꓲ ꓛꓱꓽ ꓮꓽ ꓣꓳ ꓠꓲꓹ ꓟ ꓠꓲ ꓪꓴ-ꓢ ꓔꓯ ꓟ ꓗꓷ ꓮ ꓡꓲ ꓬꓰ ꓢꓲ ꓠꓲ ꓟꓽ ꓥ ꓖꓶ ꓫꓵꓽ ꓠꓬꓲ ꓡꓯ ꓐꓯ ꓡꓯ ꓥ ꓟꓯꓼ ꓡꓶ ꓘꓶ ꓕꓳ ꓗꓪ ꓫꓵꓽ ꓠꓬꓲ ꓡꓯ ꓐꓯ ꓓ ꓥ ꓡꓯ ꓐꓯ ꓢꓲ ꓫꓵꓽ ꓠꓬꓲ ꓕꓽ ꓳ ꓕꓲ ꓘꓳꓼ ꓪ ꓠꓽ ꓜꓽ ꓟ ꓠꓽ ꓙꓳ ꓙꓬ ꓢꓯꓼ ꓓꓵꓽ ꓡ ꓢꓲ ꓠꓲ ꓬꓲ ꓒꓲꓼ ꓣꓳ ꓙꓳ ꓔꓳꓹ ꓬꓲ ꓚꓬ ꓣꓳ ꓮ ꓕꓲ ꓘꓳꓼ ꓕꓲ ꓡꓰ ꓥ ꓢꓲ ꓡ ꓐꓯ ꓢꓲ ꓠꓲ ꓝꓮꓲ ꓕꓲ ꓘꓪ ꓬꓲ ꓟꓲ ꓟ ꓢꓲ ꓟꓲ ꓧꓪꓽ ꓥ꓿ ꓮ ꓡꓲ ꓬꓲ ꓚꓴ ꓓꓰ ꓢꓴ ꓠꓯ ꓮ ꓡꓲ ꓗꓷ ꓕꓽ ꓠꓲ ꓮ ꓕꓱ ꓟ ꓟꓽ ꓥ ꓢꓲ ꓐꓷ ꓮ ꓟꓶ ꓠꓽ ꓠꓲ ꓚꓽ ꓚꓽ ꓕꓲ ꓠꓲ ꓟꓽ ꓓ ꓟꓽ ꓓꓴ ꓟ ꓗꓴ ꓑꓳꓸ ꓟ ꓠꓲ ꓣꓳ ꓔꓯ ꓟ ꓠꓽ ꓠꓬ ꓪꓴꓸ ꓠꓬꓲ ꓟꓽ ꓟꓽ ꓓꓴ ꓟ ꓪꓴꓸ ꓡꓰ ꓖꓶ ꓠꓲ ꓙꓳ ꓟꓲꓽ ꓦꓲ ꓙꓱ ꓟꓽ ꓡꓳꓼ ꓬꓰ ꓟ ꓕꓱ ꓟ ꓗꓪ ꓢꓲ ꓠꓲ ꓞꓲ ꓑꓳꓸ ꓕꓲ ꓑꓳꓸ ꓗꓪ ꓵ ꓓꓴ ꓥ ꓐꓯ ꓕꓽ ꓚꓵ ꓚꓵ ꓪꓴꓸ ꓡꓰ ꓔꓲ ꓠꓲ ꓓꓵꓽ ꓙꓽ ꓟꓶ ꓟꓶ ꓪꓴꓸ ꓡꓰ ꓪ ꓡꓳ ꓙꓳ꓿ ꓳ ꓡꓰ ꓐꓯ ꓖꓶ ꓪꓴ-ꓢ ꓐꓯ ꓔꓴ ꓟ ꓥ ꓐꓴ ꓡꓯ ꓖꓶ ꓡꓯ ꓔꓱꓹ ꓔꓲ ꓜꓽ ꓠꓬꓲ ꓟꓶ ꓡꓰ ꓡꓰ ꓚꓵ ꓚꓵ ꓔꓲ ꓢꓷꓸ ꓡꓰ ꓡꓰ ꓖꓶ ꓐꓯ ꓡꓳ꓿ ꓕꓲ ꓡꓰ ꓓꓵꓽ ꓙꓽ ꓡ ꓣꓳ꓿ ꓪꓴꓸ ꓡꓰ ꓥ ꓟ ꓑꓶꓸ ꓓꓴ ꓣꓳ ꓖꓶ ꓠꓲ ꓪꓴ-ꓢ ꓐꓯ ꓘꓶ ꓠ ꓠꓹ ꓕꓽ ꓠꓽ ꓣꓳ ꓖꓶ ꓠꓲ ꓮ ꓔꓯ ꓖꓶ ꓠꓲ ꓡꓵꓽ ꓠꓬꓲ ꓠꓽ ꓔ ꓜꓽ ꓖꓶ ꓜꓽ ꓠꓬꓲ ꓠꓽ ꓔ ꓔꓶ ꓖꓶ ꓔꓶ ꓠꓬꓲ ꓠꓽ ꓔ ꓟꓽ ꓥ ꓢꓲ ꓠꓲ ꓮꓽ ꓔꓳ ꓔꓳ ꓠꓽ ꓮ ꓠꓽ ꓠꓴ ꓪꓽ ꓣꓳ ꓒꓴ ꓤ ꓫꓵ ꓤ ꓪ ꓡ ꓐꓯ ꓓꓴ ꓟ ꓖꓶ ꓕꓱ ꓡꓰ ꓥ꓿ ꓠꓴ ꓒꓴ ꓠꓬꓲ ꓙꓳ ꓖꓶ ꓠꓴ ꓠꓴ ꓪꓴꓽ ꓓꓰ ꓟ ꓙꓬ ꓣꓳ ꓙꓳ ꓐꓯ ꓕꓽ ꓠꓴ ꓗꓹ ꓛꓲ ꓗꓹ ꓛꓲ ꓓꓴ ꓕꓲ ꓘꓶꓸ ꓡꓰ ꓟꓽ ꓙꓳ꓿ ꓡꓯꓼ ꓒꓬꓸ ꓒꓬꓸ ꓡꓳꓹ ꓓꓴ ꓐꓯ ꓕꓽ ꓡꓰ ꓠꓲ ꓛꓬꓼ ꓟꓬꓹ ꓔꓳ ꓗꓪ ꓛꓲ ꓪꓽ ꓡꓰ ꓗꓹ ꓡ ꓟ ꓟꓲ ꓫꓵ ꓟꓲ ꓡꓰ ꓪꓴꓸ ꓡꓰ ꓗꓹ ꓡ ꓕꓽ ꓠꓽ ꓠꓴ ꓶꓼ ꓤ ꓫꓱꓹ ꓤ ꓐꓯ ꓓꓴ ꓟ ꓠꓽ ꓕꓲ ꓘꓴꓻ ꓔꓯ ꓕꓽ ꓠꓬꓲ ꓠꓹ ꓟ ꓗꓪ ꓥ ꓒꓴ ꓕꓲ ꓔꓴ ꓔꓲ ꓦ ꓠꓬ ꓡꓯ ꓫꓸ ꓠꓯ ꓕꓲ ꓦ ꓐ ꓟ ꓠꓬ ꓪ ꓡ ꓢꓲ ꓪꓴꓸ ꓕꓲ ꓕꓽ ꓐꓯ ꓟ ꓮ ꓡꓲ ꓥ ꓟꓲ ꓶꓼ ꓤ ꓫꓱꓹ ꓤ ꓐꓯ ꓟ ꓠꓽ ꓟꓽ ꓠꓹ ꓟꓽ ꓒꓬꓽ ꓔꓬ ꓓꓴ ꓟ ꓠꓽ ꓮꓸ ꓓꓲꓽ ꓙꓵꓽ ꓓꓴ ꓟ ꓥꓳ ꓡꓯ꓿ ꓧꓪꓸ ꓧꓪ ꓙꓰ ꓐ ꓡ ꓙꓰ ꓐ ꓡ ꓙꓲ ꓣꓳ ꓓꓴ ꓟꓽ ꓙꓳ ꓔꓲ ꓢꓯꓸ ꓔꓬ ꓪ ꓟ ꓠꓬ ꓪꓴ-ꓢ ꓣꓱꓽ ꓛꓰ ꓓꓽ ꓟ ꓶꓼ ꓤ ꓫꓱꓹ ꓤ ꓓꓽ ꓟ ꓥꓳ꓿ ꓠꓴ ꓠꓬꓲ ꓙꓳ ꓡꓰ ꓠꓲ ꓟꓽ ꓓ ꓪ ꓠꓴ ꓔꓯ ꓮꓽ ꓘꓶꓸ ꓫꓬꓼ ꓫꓸ ꓡꓰꓳ ꓥꓪ ꓦ ꓢꓰꓽ ꓦ ꓢꓰꓽ ꓗꓷ ꓣꓳ ꓐꓯ ꓕꓲ ꓕꓳ ꓪ ꓡ꓿ ꓕꓳ ꓕꓲ ꓡ ꓠꓬꓲ ꓡ ꓙꓳ ꓥ ꓟꓲ ꓗꓹ ꓛꓲ ꓓꓴ ꓘꓶꓸ ꓟꓽ ꓙꓳ꓿ ꓪꓴꓸ ꓡꓰ ꓥ ꓟ ꓑꓶꓸ ꓓꓴ ꓕꓱ ꓡꓱ ꓫꓵꓽ ꓶꓼ ꓤ ꓫꓱꓹ ꓤ ꓠꓽ ꓠꓬ ꓢꓶꓽ ꓟ ꓕꓲ ꓗꓪ ꓖꓶ ꓛꓳꓽ ꓕꓲ ꓗꓪ ꓖꓶ ꓛꓳꓽ ꓕꓲ ꓡꓰ ꓑꓶꓸ ꓓꓴ ꓕꓲ ꓡꓰ ꓑꓶꓸ ꓓꓴ ꓐꓯ ꓓꓴ ꓟ ꓪꓴꓸ ꓡꓰ ꓮꓽ ꓟꓬꓹ ꓫꓵꓽ ꓗꓪ ꓪꓴꓸ ꓠꓶꓸ ꓟ ꓕꓲ ꓠꓽ ꓔ ꓐꓯ ꓬꓰ ꓠꓯ ꓟꓽ ꓥ ꓔꓯ ꓬꓰ ꓟꓸ ꓒ ꓐꓯ ꓔꓴ ꓐꓯ ꓡꓯ ꓐꓯ ꓢꓲ ꓧꓶꓸ ꓕꓯ ꓕꓽ ꓥ ꓠꓴꓽ ꓑꓲ ꓠꓴ ꓜꓳꓽ ꓗꓪ ꓔꓬ ꓕꓽ ꓓꓴꓽ ꓟꓸ ꓒ ꓢꓲ-ꓕꓲ-ꓩ ꓠꓯ ꓐꓹ ꓐꓲ ꓬꓰ ꓬꓲꓼ ꓟ ꓬꓲ ꓒꓴ ꓕꓲ ꓒꓯꓹ ꓟꓽ ꓙꓳ ꓣꓳ ꓡꓳꓽ ꓟꓲꓽ ꓒꓴ ꓢ ꓦ ꓒꓯꓼ ꓙꓳ ꓣꓳ ꓪꓴ-ꓢ ꓠꓲ ꓖꓶ ꓐꓱ ꓬꓰ ꓠꓲ ꓐꓯ ꓢꓲ ꓠꓲ ꓖꓪ ꓞꓲ ꓐꓬ ꓫꓬꓹ ꓫꓬꓹ ꓔꓲ ꓩꓴ ꓣꓳ ꓕꓲ ꓠꓬꓲ ꓠꓬꓲ ꓠꓹ ꓟꓽ ꓟꓳ ꓠꓬꓲ ꓠꓬꓲ ꓠꓹ ꓟꓽ ꓟꓳ ꓦ ꓐ ꓕꓲ ꓟ ꓢ ꓟ ꓠꓬꓲ ꓠꓹ ꓖꓶ ꓕꓲ ꓒꓯꓼ ꓡꓰ ꓟꓽ ꓪ ꓡꓳ ꓣꓳ꓿ ꓮ ꓠꓲꓽ ꓟ ꓙꓬ ꓡꓰ ꓦ ꓓ ꓤ ꓢꓲ ꓠꓲ ꓦ ꓐ ꓫꓵꓽ ꓟ ꓡꓳꓹ ꓤ ꓢꓲ ꓠꓲ ꓶꓻ ꓡꓯꓼ ꓬꓲ ꓒ ꓕꓲ ꓟ ꓠꓲ ꓮꓽ ꓔꓳ ꓥ ꓥ ꓟꓽ ꓥ ꓡ ꓙꓳ ꓢꓲ ꓠꓲ ꓬꓲ ꓔꓴ ꓐ ꓬꓲ ꓔꓴ ꓒꓯꓼ ꓖꓶ ꓦꓲ ꓡꓳ ꓣꓳ꓿ ꓪꓴꓸ ꓕꓽ ꓢꓲ ꓠꓲ ꓮꓽ ꓟꓲ ꓫꓵ ꓟꓲ ꓬꓲ ꓥꓳ ꓡꓳꓸ ꓔ ꓓꓴ ꓮꓽ ꓟꓲ ꓡꓰ ꓟꓲ ꓖꓴ ꓕꓽ ꓢꓲ ꓠꓲ ꓪꓴꓸ ꓕꓽ ꓢꓲ ꓕꓲ ꓧꓪꓹ ꓞꓰꓹ ꓓꓵꓽ ꓙꓽ ꓛꓲ ꓡ ꓢꓲ ꓠꓲ ꓮ ꓠꓽ ꓪꓴ-ꓢ ꓕꓱ ꓟ ꓕꓱ ꓠꓬꓲ ꓔꓲ ꓡꓯꓼ ꓓꓰꓹ ꓫꓵꓽ ꓥ ꓢꓲ ꓐꓯ ꓠꓬ ꓙꓳꓽ ꓟꓶ ꓗꓪ ꓛꓲ ꓪꓴꓸ ꓡꓰ ꓗ ꓡ ꓚꓰꓼ ꓥ ꓐꓯ꓿ ꓕꓱ ꓡꓱ ꓔ ꓟ ꓑꓶꓸ ꓓꓴ ꓬꓲꓼ ꓤ ꓠꓬꓲ ꓤ ꓐꓴ ꓣꓳ ꓠꓽ ꓠꓲ ꓮꓸ ꓟꓴꓽ ꓠꓬ ꓚꓬꓴ ꓚꓬꓴ ꓔ ꓢꓴ ꓥ꓿ ꓮꓸ ꓟꓴꓽ ꓖꓼ ꓕꓽ ꓠꓽ ꓠꓲ ꓕꓱ ꓗꓪ ꓧꓪꓽ ꓙꓲ ꓒꓯꓹ ꓟ ꓕꓲ ꓕꓽ ꓥꓳ ꓡꓯ ꓥ꓿ ꓬꓲ ꓢꓲ ꓒꓽ ꓗꓪ ꓚꓬꓹ ꓗꓪ ꓖꓲ ꓠꓽ ꓟ ꓐꓱ ꓟ ꓣꓳ ꓫꓵꓽ ꓟ ꓬꓰ ꓓꓴ ꓟ ꓥ꓿ ꓤ ꓕꓲ ꓗꓴ ꓙꓰ ꓕꓲ ꓟꓶꓼ ꓕꓲ ꓫꓵꓽ ꓙꓰ ꓕꓲ ꓐꓯ ꓓꓴ ꓟ ꓠꓯ ꓥ꓿ ꓪꓴꓸ ꓠꓶꓸ ꓟ ꓡ ꓠꓯ ꓠꓴ ꓪꓽ ꓠꓬ ꓩꓴ ꓡꓰ ꓐꓰ ꓕꓲ ꓐꓯ ꓟ ꓡꓰ ꓐꓰ ꓕꓲ ꓗꓪ ꓖꓶ ꓓꓵꓽ ꓙ ꓡ ꓡꓳ꓿ ꓕꓲ ꓗꓪ ꓖꓶ ꓓꓵꓽ ꓙ ꓕꓲ ꓡꓰ ꓬꓰ ꓕꓽ ꓢꓲ ꓓꓵꓽ ꓙ ꓟ ꓥ ꓕꓲ ꓘꓵꓽ ꓘꓵꓽ ꓠꓬ ꓥꓳ ꓐꓯ ꓫꓵꓻ ꓓꓴ ꓪꓽ ꓓꓰꓽ ꓥꓳ꓿ ꓪꓴꓸ ꓡꓰ ꓕꓽ ꓗꓷ ꓡꓰ ꓢꓲ ꓖꓳ ꓡꓱ ꓠꓬꓲ ꓮꓽ ꓪꓴꓸ ꓔꓲꓸ ꓟ ꓖꓶ ꓙꓲꓽ ꓐꓷ ꓥ ꓐꓯ ꓠꓴ ꓟ ꓪꓴꓸ ꓟ ꓠꓽ ꓠꓲ ꓮ ꓡꓲ ꓥ ꓟꓲ ꓫꓸ ꓟꓴ ꓟ ꓬꓲ ꓟ ꓢꓶꓽ ꓔꓲ ꓥ ꓐꓷ ꓥ꓿ ꓠꓴ ꓪꓽ ꓖꓶ ꓫꓸ ꓟꓴ ꓕꓽ ꓬꓲ ꓪꓴꓸ ꓟ ꓪꓴ-ꓢ ꓪꓴꓸ ꓡꓰ ꓔꓲ ꓟꓲꓽ ꓟ ꓛꓳ ꓔꓲ ꓟꓲꓽ ꓟ ꓬꓰ ꓐꓷ ꓐꓯ ꓠꓴ ꓟ ꓔꓯ ꓢꓲ ꓮ ꓟꓶ ꓫꓵꓻ ꓘꓶꓻ ꓕꓲ ꓘꓶ ꓫꓸ ꓟꓴ ꓟ ꓬꓲ ꓟ ꓢꓶꓽ ꓫꓵꓽ ꓟ ꓕꓲ ꓟ 2 ꓢ-ꓟꓴ-ꓬꓲ ꯊꓳ ꓶ 9 ꓕꓱ 8 ꓝꓲ ꓠꓯꓸꓼ ꓗꓪ꓾ 2 ꓢ-ꓟꓴ-ꓬꓲ 9 ꓕꓱ 8 ꓝꓲ꓾ 9 ꓕꓱ 8 ꓝꓲ ꓗꓪ ꓕꓱ ꓡꓱ ꓐꓳ ꓔ꓿ ꓖꓳ ꓕꓯ ꓬꓲ ꓠꓬ ꓝꓮꓲ ꓕꓲ ꓧꓪꓹ ꓟꓳꓼ ꓡꓰ ꓢꓲ ꓠꓴ ꓚꓳ ꓑꓸ ꓠꓬ ꓮꓸ ꓫꓵ ꓥ ꓠꓬꓲ ꓘꓶꓽ ꓫꓵꓻ ꓕꓲ ꓟ ꓡꓰ ꓐꓰ ꓗꓹ ꓢꓴ ꓥꓪ ꓔꓯ ꓠꓴ ꓟꓴ ꓟꓵˍ ꓡ ꓐꓯˍ ꓡꓳ꓿ ꓕꓱ ꓟ ꓠꓬ ꓬꓳ-ꓠ-ꓔ ꓬꓲ ꓤ ꓟꓶ-ꓩꓲ-ꓐꓳ-ꓫꓱ ꓥ ꓪ꓿ ꓓ-ꓪꓵ ꓠꓲ ꓠꓴ ꓠꓬ ꓕꓲ ꓤꓶꓻ ꓡꓱꓸꓼ ꓥꓪ ꓪ ꓔꓲ ꓦꓲ ꓗꓪ ꓔꓬ ꓢꓲ ꓥꓪ ꓢ ꓡ ꓗꓪ ꓜꓽ ꓜꓽ ꓡꓯ ꓐꓯ ꓡ ꓕꓽ ꓠꓽ ꓓꓵꓽ ꓙ ꓟꓶ ꓫꓴ ꓟ ꓥ꓿ ꓟꓶ-ꓩꓲ-ꓐꓳ-ꓫꓱ ꓐꓯˍ ꓟ ꓛꓲ ꓒꓯꓹ ꓠꓬꓲꓽ ꓐꓽ ꓫꓳꓸ ꓔ ꓢꓴ ꓤ ꓠꓱ ꓠꓬꓲ ꓢꓴ ꓠꓲ ꓟꓯꓼ ꓘꓰꓻ ꓖꓬ ꓕꓽ ꓖꓪ ꓞꓰꓻ ꓦꓲ ꓢꓲ ꓠꓲ ꓖꓪ ꓬꓲ ꓛꓲ ꓒꓯꓼ ꓪ ꓫꓳꓸ ꓖꓴ ꓪꓴꓸ ꓤ ꓞꓳ ꓟꓳꓽ ꓗ ꓡ ꓖꓶ ꓠꓲ ꓛꓲ ꓫꓳꓸ ꓮꓸ ꓫꓵꓸ ꓣꓱꓽ ꓟꓽ ꓠꓸ ꓟ ꓡ ꓞꓳ ꓕꓲ ꓟ ꓟꓶ-ꓩꓲ-ꓐꓳ-ꓫꓵ ꓬꓳ-ꓠ-ꓔ ꓬꓲ ꓤ ꓕꓱ ꓗꓷ ꓐꓷ꓿ ꓮ ꓕꓯ ꓓ-ꓪꓵ ꓠꓽ ꓬꓲ ꓬꓳ-ꓠ-ꓔ ꓐꓰ ꓘꓶꓽ ꓫꓵꓽ ꓬꓰ ꓔ ꓟ ꓑꓶꓸ ꓓꓴ ꓬꓲ ꓘꓶꓽ ꓫꓵꓽ ꓔꓯ ꓓꓵꓽ ꓙꓽ ꓢꓲ ꓠꓲ ꓬꓳ-ꓠ-ꓔ ꓬꓲ ꓛꓲ ꓡꓯꓼ ꓬꓲ ꓤ ꓬꓲ ꓠꓱ ꓮ ꓡꓲ ꓟ ꓠꓬꓹ ꓢꓶꓽ ꓐꓯ ꓚꓲ ꓚ ꓡ ꓕꓽ ꓮꓽ ꓢꓳ ꓐ ꓛꓲ ꓫꓳꓸ ꓟ ꓠꓬꓹ ꓢꓶꓽ ꓐꓷ꓿ ꓢꓴ ꓢꓰꓼ ꓢꓴ ꓡꓰ ꓢꓰꓼ ꓠꓲꓹ ꓟꓽ ꓫꓵꓽ ꓢꓲ ꓠꓲ ꓕꓲ ꓟꓽ ꓢꓰꓼ ꓟꓽ ꓢꓰꓼ ꓡ ꓫꓵꓽ ꓙꓲ ꓗꓪ ꓬꓲ ꓫꓵꓽ ꓟꓳ ꓔꓵꓸ ꓧꓶ ꓟ ꓓꓰꓳ ꓐꓯ ꓣꓳ ꓕꓱ ꓡꓱ ꓓꓵꓽ ꓙꓽ ꓬꓲ ꓪ꓿ ꓗꓳ ꓡꓱ ꓗꓷ ꓡꓰ ꓕꓽ ꓡꓰ ꓐꓯ ꓟꓴ-ꓩꓲ-ꓐꓳ-ꓫꓵ ꓐꓯ ꓠꓬ ꓘꓶꓽ ꓫꓵꓽ ꓐꓯ ꓮꓸ ꓠꓽ ꓫꓵꓻ ꓟꓳ ꓕꓲ ꓟ ꓔꓲ ꓗꓪ ꓛꓬꓹ ꓕꓽ ꓮ ꓡꓲ ꓟ ꓗꓹ ꓛꓲ ꓢꓴ ꓙꓳˍ ꓥ꓿ ꓘꓶꓽ ꓫꓵꓻ ꓡꓰ ꓐꓰ ꓘꓶꓽ ꓫꓵꓻ ꓫꓵꓻ ꓟꓳˍ ꓡꓰ ꓐꓰ ꓗꓹ ꓢꓴ ꓥꓪ ꓕꓱ ꓟ ꓔꓯ ꓮ ꓠꓬꓲ ꓔꓯ ꓪ ꓔꓲ ꓠꓲꓹ ꓙꓽ ꓟꓬ ꓧꓳ ꓡ ꓟꓲ ꓐꓰ ꓐꓯ ꓩꓴ ꓡ ꓕꓽ ꓗꓷ꓿ ꓳꓸ ꓟ ꓠꓽ ꓠꓲ ꓐꓯ ꓠꓲꓹ ꓫꓸ ꓟ ꓠꓽ ꓠꓲ ꓫꓸ ꓟꓴˍ ꓟ ꓬꓲ ꓟ ꓢꓶꓽ ꓥꓳ ꓡꓯ ꓥ꓿ ꓠꓴ ꓥꓪ ꓔꓯ ꓪ ꓔꓲ ꓤ ꓐꓰ ꓕꓲ ꓪꓺꓼ ꓪ ꓔꓲ ꓤ ꓝꓴꓸ ꓧꓶꓽ ꓕꓲ ꓓꓶꓽ ꓤ ꓪ ꓝꓸ ꓠꓬꓲ ꓫꓸ ꓟꓴ ꓟꓽ ꓐꓯˍ ꓟ ꓫꓸ ꓟꓴˍ ꓟ ꓬꓲ ꓟ ꓢꓶꓽ ꓠꓬ ꓙ ꓣꓳꓽˍ ꓟ ꓥꓳ꓿ ꓥ ꓠꓽ ꓮꓸ ꓫꓵ ꓟꓽ ꓒꓵꓽ ꓢꓴ ꓥ ꓟ ꓑꓶꓸ ꓓꓴ ꓠꓴ ꓠꓲ ꓥꓪ ꓠꓴꓽ ꓔꓯ ꓕꓲ ꓡꓰ ꓕꓲ ꓬꓲꓼ ꓙ ꓡ ꓠꓬꓲ ꓘꓶꓽ ꓫꓵꓻ ꓔꓯꓽ ꓢꓲ ꓘꓶꓽ ꓫꓵꓻ ꓥ ꓪ ꓐꓯˍ ꓟ ꓟꓶ-ꓩꓲ-ꓐꓳ-ꓫꓵ ꓓ-ꓪꓵ ꓟꓲꓽ ꓙꓬ ꓗꓪ ꓫꓸ ꓟꓴˍ ꓠꓬꓲꓸ ꓟꓲ ꓠꓴˍ ꓐꓰ ꓥꓪ ꓣꓳ ꓔꓯ ꓠꓬ ꓢꓶꓽ ꓡꓰ ꓖꓯ ꓡꓯ ꓖꓯ ꓡꓯ ꓔ ꓝꓲˍ ꓓꓴ ꓟ ꓕꓱ ꓟ ꓮꓽ ꓟ ꓡꓰ ꓬꓰˍ ꓡ꓿ ꓪꓴ-ꓢ ꓪꓴꓸ ꓠꓬꓲ ꓥꓳ꓿ ꓪꓴ-ꓢ ꓪꓴꓸ ꓠꓬꓲ ꓣꓳ ꓢꓯꓸ ꓔꓬ꓾ ꓪꓴ-ꓢ ꓪꓴꓸ ꓠꓬꓲ ꓣꓳ ꓙꓳ ꓔꓬ꓾ ꓙꓲ ꓙꓲ ꓡ ꓡ ꓙꓲ ꓗꓪ ꓪꓴ-ꓢ ꓑꓶꓸ ꓓꓴ ꓥꓳ꓿ ꓬꓲ ꓔꓯ ꓡꓰ ꓬꓰ ꓠ ꓔ ꓥ ꓜꓽ ꓘꓹ ꓠꓲ ꓥ ꓐ ꓡ ꓧꓪ ꓠꓲ ꓥ ꓪꓴꓸ ꓠꓶ ꓔꓯ ꓙꓲˍ ꓧꓪ ꓠꓲ ꓥ ꓧꓪ ꓒꓴ ꓥꓳ ꓤ ꓕꓲ ꓘꓶꓽ ꓘꓶꓽ ꓢꓷꓸ ꓔ ꓧꓪ ꓠꓲ ꓕꓲ ꓡꓰ ꓟ ꓠꓴ ꓓꓵꓽ ꓙꓽ ꓪꓴꓸ ꓓꓵꓽ ꓙꓽ ꓪꓴꓸ ꓐꓯ ꓠꓬꓲ ꓙꓳ ꓞꓰꓻ ꓫꓵ ꓟ ꓕꓲ ꓥꓳ꓿ ꓪꓴ-ꓢ ꓠꓴ ꓥꓪ ꓔꓯ ꓫꓸ ꓟꓴ ꓠꓴ ꓡꓰ ꓥꓪ ꓠꓴ ꓔꓯ ꓕꓲ ꓘꓶꓽ ꓫꓵꓽ ꓟꓴ ꓗꓪ ꓡ ꓐꓶꓽ ꓟ ꓢ ꓟꓵꓽ ꓟ ꓗꓪ ꓧꓳꓽ ꓡ ꓢꓲ ꓠꓲ ꓥꓪ ꓠꓴꓽ ꓔꓯ ꓕꓱ ꓡꓰ ꓕꓲ ꓠꓬꓲ ꓢ ꓜꓽ ꓟꓽ ꓦꓲ ꓟꓶꓽ ꓝꓲ ꓪꓴ-ꓢ ꓠꓴ ꓥꓪ ꓔꓯ ꓫꓳꓺ ꓙ ꓠꓬꓲ ꓫꓸ ꓟꓴ ꓟ꓿ ꓬꓲ ꓟꓶꓽ ꓕꓲ ꓝꓲꓸ ꓗꓪ ꓬ-ꓗꓴ 4 ꓕꓱ 6 ꓝꓲꓸ ꓗꓪ ꓪꓴ-ꓢ ꓠꓬ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓛꓵꓽ ꓔꓴˍ ꓥ꓿ ꓖꓳ ꓡꓱ ꓠꓬꓲ ꓣꓳꓽ ꓠꓯ ꓟꓶ-ꓩꓲ-ꓐꓳ-ꓫꓵ ꓙ ꓣꓳꓽˍ ꓟ ꓡꓰ ꓐꓰ ꓪꓴ-ꓢ ꓟꓲꓽ ꓙꓬ ꓗꓪ ꓙ ꓣꓳꓽˍ ꓟ ꓠꓬ ꓫꓸ ꓟꓴˍ ꓟ ꓬꓲ ꓟ ꓢꓶꓽ ꓥꓳ꓿ ꓖꓳ ꓡꓱ ꓠꓬꓲ ꓕꓱ ꓡꓱ ꓬꓰˍ ꓕꓽ ꓪꓴ-ꓢ ꓠꓲ ꓕꓲ ꓠꓬꓲ ꓗꓸ ꓠꓯꓸ ꓕꓲ ꓠꓬꓲ ꓥ ꓥ ꓥ ꓥ ꓕꓱ ꓡꓱ ꓛꓵꓽ ꓔꓴ ꓩꓴ ꓡ ꓙꓳ꓿ ꓢꓯꓼ ꓢꓯꓼ ꓐꓰ ꓠꓲ ꓙꓳ ꓙꓱ ꓙꓳ ꓠꓬ ꓙꓲꓽ ꓠꓬ ꓙꓳ ꓮꓽ ꓖꓴ ꓮ ꓡꓴ ꓠ ꓘꓹ ꓠ ꓘꓴ ꓟꓵˍ ꓟ ꓡꓰ ꓐꓰ ꓠꓴ ꓟꓽ ꓓ ꓢꓴ ꓙꓳ ꓕꓽ ꓟꓵ ꓳ ꓟ ꓔꓯ ꓑ ꓟꓵ ꓥꓳ ꓐꓯ ꓠꓬ ꓠꓴ ꓠꓬ ꓖꓳ ꓟ ꓠꓯꓸ ꓘꓪ ꓙꓲ ꓠꓴ ꓜꓽ ꓘꓹ ꓡ ꓢꓲ ꓥ ꓐꓯ ꓙꓳ ꓙꓲ ꓞꓰꓻ ꓩꓴ ꓡ ꓓꓴ ꓥꓳ꓿ ꓮ ꓡꓲ ꓣꓳ ꓠꓬ ꓕꓯ ꓟꓲ ꓙ ꓣꓳ ꓟ ꓠꓲꓹ ꓟ ꓠꓬ ꓫꓸ ꓟꓴˍ ꓟ ꓬꓲ ꓟ ꓢꓶꓽ ꓓꓽ ꓟ ꓥ ꓢꓲ ꓠꓲ ꓫꓸ ꓟꓴˍ ꓟ ꓬꓲ ꓟ ꓢꓶꓽ ꓓꓽ ꓟ ꓠꓬ ꓫꓵꓽ ꓟ ꓛꓲ ꓣꓳ ꓠꓬꓲꓸ ꓟꓲ ꓙ ꓡꓯꓽ ꓘꓳ ꓗꓷ ꓪ꓿ ꓫꓱꓸ ꓖꓶˍ ꓟ ꓝꓲ ꓘꓶꓽ ꓒꓵꓽ ꓛꓳˍ ꓟ ꓪꓽ ꓘꓴ ꓦꓲ ꓗꓪ ꓙꓰˍ ꓟ ꓕꓲ ꓛꓳꓽ ꓙ ꓖꓴ ꓫꓱꓽˍ ꓟ ꓞꓲ ꓐꓱ ꓡꓲꓸˍ ꓟ ꓓꓽ ꓪꓴꓸ ꓔꓲꓸˍ ꓟ ꓮ ꓕꓯꓽ ꓟꓲ ꓙ ꓣꓳꓽˍ ꓟ ꓕꓱ ꓡꓱ ꓫꓵꓽ ꓠꓴ ꓠꓯꓸꓼ ꓗꓪ ꓙꓳˍ ꓕꓯ ꓪꓴ-ꓢ ꓬꓲ ꓠꓲꓹ ꓟ ꓠꓯꓸꓼ ꓗꓪ ꓗꓹ ꓛꓲ ꓡꓰ ꓠꓴ ꓜꓶꓻ ꓮꓽ ꓙꓵ ꓗꓪ ꓪꓴꓽ ꓡ ꓟꓴ ꓡ ꓟ ꓪꓴ-ꓢ ꓤ ꓠꓱ ꓦꓲ ꓘꓴꓽ ꓥ ꓠꓬ ꓢꓲꓹ ꓪꓰꓼ ꓜꓲ ꓔ ꓫꓳ ꓜꓲˍ ꓡꓰ ꓐꓰ ꓟꓴ ꓓꓯ ꓡ ꓟ ꓪꓴ-ꓢ ꓤ ꓠꓱ ꓒꓬꓱꓼ ꓡ ꓥꓳ ꓐꓯ ꓢꓲ ꓠꓲ ꓙꓻ ꓡꓯꓽ ꓘꓳ ꓟ ꓟꓸ ꓟꓲ ꓕꓲ ꓗꓪ ꓛꓲ ꓥ ꓪ꓿ ꓟꓸ ꓟꓲ ꓐꓱ ꓶ ꓕꓲ ꓗꓪ ꓚꓳꓹ ꓓꓰ ꓪꓽ ꓘꓴ ꓢꓯꓼ ꓠꓲ ꓐꓹ ꓐ ꓪꓴ-ꓢ ꓠꓴ ꓔꓯ ꓫꓸ ꓟꓴ ꓠꓴ ꓐꓯ ꓘꓶ ꓗꓪ ꓥꓪ ꓠꓴ ꓠ ꓠꓹ ꓟꓶ ꓡꓰ ꓕꓯ ꓮ ꓡꓲ ꓐꓰ ꓠꓴ ꓟꓲꓽ ꓙꓬ ꓗꓪ ꓫꓸ ꓟꓴ ꓔꓲ ꓓꓴ ꓔꓲ ꓠꓹ ꓟ ꓫꓸ ꓟꓴ ꓟ ꓬꓲ ꓟ ꓢꓶꓽ ꓔꓯ ꓟꓳꓸ ꓚꓲꓸ ꓚ ꓠꓬ ꓕꓯ ꓮꓽ ꓟꓬꓹ ꓫꓵꓽ ꓗꓪ ꓕꓱ ꓡꓱ ꓚꓲꓸ ꓚ ꓟꓶ ꓪ꓿ ꓕꓱ ꓟ ꓓꓰꓽ ꓟꓽ ꓞꓲ ꓮ ꓟꓶ ꓮꓽ ꓟꓬꓹ ꓟꓬꓹ ꓙꓳˍ ꓥꓳ꓿ ꓥꓪ ꓠꓴꓽ ꓕꓱ ꓡꓱ ꓫꓵꓽ ꓠꓲꓹ ꓟ ꓠꓯꓸꓼ ꓗꓪ ꓗꓷ ꓔ ꓢꓲ ꓠꓲ ꓠꓴ ꓔꓯ ꓣꓱꓽ ꓙˍ ꓟ ꓗꓪ ꓠꓴ ꓤ ꓠꓱ ꓬꓰˍ ꓟ ꓗꓪ ꓠꓴ ꓔꓯ ꓮ ꓕꓯˍ ꓟꓲ ꓢ ꓐꓴ ꓛꓲ ꓤ ꓑꓴˍ ꓡꓰ ꓑꓴ ꓑꓴ ꓔꓬ ꓐ ꓡ ꓝꓲ ꓡꓯ꓿ ꓙ ꓣꓳˍ ꓟ ꓠꓲꓹ ꓟ ꓮ ꓕꓯˍ ꓟꓲ ꓥꓪ ꓠꓴꓽ ꓠꓯꓸꓼ ꓗꓪ ꓙꓳ ꓝꓲ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿